17 ꓝꓲꓸ ꓥ꓾ 3 ꓕꓱ 17 ꓝꓲꓸ ꓗꓪ ꓠꓬ ꓙꓲ-ꓣꓴ-ꓢ-ꓡꓱ ꓠꓬ ꓪꓴ-ꓢ ꓙꓵꓽ ꓠꓬꓲꓸ ꓕꓲ ꓘꓴꓻ ꓥꓳ ꓕꓱ ꓡꓱ ꓐꓯ ꓔ ꓥ꓿ ꓙꓲ-ꓣꓴ-ꓢ-ꓡꓱ ꓔꓯ ꓪꓴ-ꓢ ꓙꓵꓽ ꓠꓬꓲꓸ ꓕꓲ ꓘꓴꓻ ꓥꓳ꓿ ꓘꓶꓽ ꓫꓵꓽ ꓝꓲꓸ ꓖꓶ ꓙꓳˍ ꓟ ꓦꓬꓼ ꓠꓬꓲ ꓗꓪ ꓘꓶꓽ ꓫꓵꓽ ꓝꓲꓸ ꓖꓶ ꓖꓳ ꓟ ꓠꓬ ꓪꓴ-ꓢ ꓙꓵꓽ ꓠꓬꓲꓸ ꓕꓲ ꓥ꓿ ꓘꓶꓽ ꓫꓵꓽ ꓝꓲꓸ ꓖꓶ ꓕꓯꓽ ꓢꓲ ꓗꓪ ꓪꓵꓽ ꓛꓰꓽ ꓟꓶ ꓕꓲ ꓖꓳ ꓟ ꓠꓬ ꓪꓴ-ꓢ ꓙꓵꓽ ꓠꓬꓲꓸ ꓕꓲ꓿ ꓮ ꓡꓲ ꓟꓲ ꓫꓬꓹ ꓜꓶˍ ꓟ ꓦꓬꓼ ꓠꓬꓲ ꓗꓪ ꓙꓲ-ꓣꓴ-ꓢ-ꓡꓱ ꓠꓬ ꓪꓴ-ꓢ ꓙꓵꓽ ꓠꓬꓲꓸ ꓕꓲ ꓘꓴꓻ ꓥꓳ꓿ ꓮ ꓕꓯ ꓞꓳ ꓫꓵꓽ ꓐꓴ ꓙꓲ-ꓣꓴ-ꓢ-ꓡꓱ ꓗꓪ ꓜꓲꓼ ꓡ ꓥꓳ꓾ ꓪꓴ-ꓢ ꓔꓯ ꓪꓴꓸ ꓓꓵ ꓕꓱꓼˍ ꓥꓳ ꓕꓱ ꓡꓱ ꓐꓯ ꓔ ꓥ꓿ ꓮ ꓕꓯ ꓙꓲ-ꓣꓴ-ꓢ-ꓡꓱ ꓗꓪ ꓪꓴ-ꓢ ꓙꓵꓽ ꓠꓬꓲꓸ ꓕꓲ ꓙꓳˍ ꓡꓳ ꓐꓯˍ ꓟ ꓟꓸ ꓟꓲ ꓗꓪ ꓣꓳ ꓡꓳꓸ ꓠꓬꓲ ꓕꓯ ꓠꓬ ꓙꓲ-ꓣꓴ-ꓢ-ꓡꓱ ꓕꓱ ꓟ ꓠꓬ ꓟꓲ ꓠꓯ ꓕꓲ ꓟ ꓟ ꓟꓽ ꓥ꓿ ꓟꓴꓽ ꓗꓪ ꓕꓯꓽ ꓢꓲ ꓗꓪ ꓟ ꓙꓲ-ꓣꓴ-ꓢ-ꓡꓱ꓾ ꓙꓲ-ꓣꓴ-ꓢ-ꓡꓱ ꓫꓵꓼ ꓐꓯˍ ꓟ ꓖꓳ ꓕꓲ ꓟ꓾ ꓙꓲ-ꓣꓴ-ꓢ-ꓡꓱ ꓫꓵꓼ ꓗꓪ ꓠꓬ ꓪꓴ-ꓢ ꓙꓵꓽ ꓠꓬꓲꓸ ꓕꓲ ꓙꓳˍ ꓥꓳ꓿ ꓮ ꓕꓯ ꓙꓲ-ꓣꓴ-ꓢ-ꓡꓱ ꓫꓵꓼ ꓕꓱ ꓟ ꓠꓬ ꓘꓴ ꓜꓲ ꓞꓳ ꓔꓯ ꓖꓴˍ ꓥ ꓥ꓿ ꓘꓴ ꓜꓲ ꓞꓳ ꓔꓬ ꓖꓴˍ ꓟꓲ ꓙꓲ-ꓣꓴ-ꓢ-ꓡꓱ ꓫꓵꓼ ꓥꓳ꓿ ꓟꓲ ꓠꓯ ꓗꓪ ꓟ ꓙꓲ-ꓣꓴ-ꓢ-ꓡꓱ ꓗꓪ ꓠꓬ ꓢꓲ ꓡꓲ ꓟ ꓟꓽ ꓙꓳ꓾ ꓢꓴ ꓓꓴ ꓙꓴꓽ ꓓꓴ ꓙꓳ꓿ ꓮ ꓕꓯ ꓢꓲꓽ ꓫꓬ ꓕꓳ ꓶ ꓗꓪ ꓙꓳˍ ꓟ ꓢꓲꓽ ꓫꓬ ꓦꓲ ꓫꓬꓹ ꓔꓶꓸ ꓗꓪ ꓥ ꓟꓲ ꓠꓬꓲꓸ ꓠꓬꓲ ꓢꓲꓽ ꓫꓬ ꓦꓲ ꓟꓽ ꓙꓳ꓿ ꓟꓴ-ꓢꓲ-ꓡꓲ ꓪꓽ ꓘꓴ ꓦꓲ ꓖꓳ ꓟ ꓡꓰ ꓙꓳˍ ꓥ ꓥ꓿ ꓖꓳ ꓡꓱ ꓠꓬꓲ ꓘꓴ ꓜꓲ ꓞꓳ ꓪꓴꓸ ꓔꓴˍ ꓟ ꓟꓲ ꓙꓲ-ꓣꓴ-ꓢ-ꓡꓱ꓾ ꓘꓴ ꓜꓲ ꓞꓳ ꓒꓬꓱ ꓙꓰˍ ꓟ ꓟꓲ ꓙꓲ-ꓣꓴ-ꓢ-ꓡꓱ ꓗꓪ ꓐꓰ ꓒꓬꓱ ꓙꓰ꓿ ꓮ ꓕꓯ ꓘꓴ ꓜꓲ ꓞꓳ ꓗꓪ ꓙꓲ-ꓣꓴ-ꓢ-ꓡꓱ ꓗꓪ ꓒꓬꓱ ꓙꓰˍ ꓟ ꓕꓱ ꓟ ꓠꓬ ꓙꓲ-ꓣꓴ-ꓢ-ꓡꓱ ꓗꓪ ꓟ ꓑ ꓫꓬꓼ ꓡ ꓞꓳ꓿ ꓕꓱ ꓡꓱ ꓘꓴˍ ꓟ ꓑꓶꓸ ꓓꓴ ꓙꓲ-ꓣꓴ-ꓢ-ꓡꓱ ꓕꓱ ꓟ ꓠꓬ ꓙꓲ-ꓣꓴ-ꓢ-ꓡꓱ ꓫꓵꓼ ꓔꓯ ꓖꓴ ꓢꓲ ꓠꓬꓲ ꓐꓯ ꓔ꓿ ꓙꓲ-ꓣꓴ-ꓢ-ꓡꓱ ꓫꓵꓼ ꓕꓱ ꓟ ꓠꓬ ꓘꓴ ꓜꓲ ꓞꓳ ꓔꓬ ꓖꓴ ꓥ ꓥ꓿ ꓘꓴ ꓜꓲ ꓞꓳ ꓔꓯ ꓟꓲ ꓖꓴ ꓔ꓿ ꓮ ꓡꓲ ꓐꓯ ꓠꓬꓲ ꓠꓬꓲꓸ ꓠꓬꓲ ꓪꓴ-ꓢ ꓠꓬ ꓣꓳ ꓠꓲꓹ ꓟ ꓗꓪ ꓙꓰ ꓠꓬꓲ ꓕꓲ ꓕꓱ ꓡꓱ ꓬꓰ ꓢꓲ ꓠꓬꓲ ꓣꓳ ꓠꓯꓸꓼ ꓗꓪ ꓔꓬ ꓥ꓿ ꓖꓳ ꓡꓱ ꓠꓬ ꓘꓴ ꓜꓲ ꓞꓳ ꓠꓬ ꓪꓴ-ꓢ ꓙꓵꓽ ꓠꓬꓲꓸ ꓕꓲ ꓥ ꓠꓬ ꓣꓳ ꓠꓲꓹ ꓟ ꓠꓬ ꓪꓴ-ꓢ ꓔꓬ ꓖꓴ꓾ ꓪꓴ-ꓢ ꓦꓲ꓾ ꓣꓳ ꓗꓳ ꓓꓱ ꓠꓬ ꓪꓴ-ꓢ ꓦꓲ꓿ ꓖꓳ ꓡꓱ ꓐꓯ ꓔ ꓥ꓿ 17 ꓝꓲꓸ ꓗꓪ ꓝꓮꓲ ꓕꓲ ꓘꓶꓽ ꓐꓯˍ ꓟ ꓠꓬ 3 ꓕꓱ 17 ꓝꓲꓸ ꓗꓪ ꓙꓲ-ꓣꓴ-ꓢ-ꓡꓱ ꓫꓵꓼ ꓗꓪ ꓔꓬ ꓢꓴ ꓠꓬ ꓥꓶˍ ꓟ ꓐꓰ ꓠꓲꓹ ꓟ ꓩꓴˍ ꓟ ꓡꓳ ꓗꓷˍ ꓥꓳ ꓣꓳ꓿ ꓙꓲ-ꓣꓴ-ꓢ-ꓡꓱ ꓫꓵꓼ ꓗꓪ ꓔꓬ ꓟ ꓑ ꓫꓬꓼ ꓖꓳ ꓟ ꓠꓬ ꓠꓲꓹ ꓟ ꓬꓲ ꓫꓵꓼ ꓙꓳ ꓢꓴ꓾ ꓩꓴˍ ꓟ ꓠꓲꓹ ꓟ ꓠꓴꓽ ꓡꓰ ꓢꓴ꓾ ꓮ ꓡꓲ ꓐꓰ ꓩꓴˍ ꓟ ꓠꓲꓹ ꓟ ꓔꓯ ꓧꓪꓽ ꓠꓲꓹ ꓟ ꓡꓰ ꓐꓰ ꓠꓴꓽ ꓡꓰˍ ꓟ ꓠꓲꓹ ꓟ ꓙꓳ ꓢꓴ ꓔꓱꓹ ꓕꓲ ꓧꓳꓽ ꓟ ꓥ ꓓꓴ꓿ ꓖꓳ ꓡꓱ ꓠꓬꓲ ꓙꓲ-ꓣꓴ-ꓢ-ꓡꓱ ꓫꓵꓽ ꓗꓪ ꓔꓬ ꓢꓴ ꓠꓬ ꓥꓶˍ ꓟ ꓐꓰ ꓠꓲꓹ ꓟ ꓩꓴˍ ꓟ ꓟꓽ ꓙꓳ꓿ ꓠꓲꓹ ꓟ ꓠꓴꓽ ꓡꓰ ꓢꓴ ꓥꓶˍ ꓟ ꓟꓽ ꓬꓰ ꓢꓴ ꓕꓱ ꓡꓱ ꓫꓵꓽ ꓔꓯ ꓖꓴ ꓔ ꓥ꓿ ꓖꓳ ꓡꓱ ꓠꓬꓲ ꓥꓶˍ ꓟ ꓟꓽ ꓬꓰ ꓢꓴ ꓠꓲꓹ ꓟ ꓟꓽ ꓩꓴ ꓢꓴ ꓠꓬ ꓙ ꓣꓳꓽ ꓢꓴ ꓔꓯ ꓔꓯꓺ ꓔ ꓥ꓿ ꓖꓳ ꓡꓱ ꓠꓬꓲ ꓙ ꓣꓳꓽ ꓢꓴ ꓠꓬ ꓪꓴ-ꓢ ꓔꓯ ꓣꓱꓽ ꓙ ꓥꓳ꓿ ꓥꓶˍ ꓟ ꓚꓱꓹ ꓗꓪ ꓟꓽ ꓚꓬꓴ꓾ ꓠꓲꓹ ꓟ ꓩꓴˍ ꓟ ꓚꓱꓹ ꓗꓪ ꓟꓽ ꓚꓬꓴ꓿ ꓕꓱ ꓡꓱ ꓐꓯ ꓫꓵꓽ ꓥ ꓥ꓿ ꓞꓲ ꓦꓰꓼ ꓝꓲꓸ ꓗꓪ ꓠꓬ ꓕꓱ ꓡꓱ ꓐꓯˍ ꓥ꓿ ꓢ ꓕꓱ ꓞꓲ ꓦꓰꓼ ꓝꓲꓸ ꓗꓪ ꓑ ꓫꓬꓼ ꓐꓴ ꓜꓲ ꓣꓳ ꓗꓪ ꓟ ꓑ ꓫꓬꓼ ꓐꓴ ꓠꓬ ꓧꓳꓹ ꓡꓯꓽ ꓘꓳ ꓪꓽ ꓡꓯꓽ ꓘꓳˍ ꓥꓳ ꓣꓳ꓿ ꓧꓳꓹ ꓡꓯꓽ ꓘꓳ ꓪꓽ ꓡꓯꓽ ꓘꓳˍ ꓥꓳ꓿ ꓕꓲ ꓠꓲꓹ ꓕꓲ ꓪꓽ ꓒꓬꓱꓼ ꓡ ꓥꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓙꓱ-ꓣꓴ-ꓢ-ꓡꓱ ꓗꓪˍ ꓟꓲ ꓡꓳꓸ ꓠꓬꓲ ꓥ꓿ ꓬꓲ-ꓢꓷ-ꓡꓰ ꓟꓵꓽ ꓕꓱ ꓡꓱ ꓐꓳ ꓡꓰ ꓥ꓿ ꓢꓳ-ꓡꓳ ꓦꓬꓼ ꓠꓬꓲ꓾ ꓓ-ꓪꓵ ꓦꓬꓼ ꓠꓬꓲ꓾ ꓢꓳ-ꓡꓳ-ꓟꓳ ꓦꓬꓼ ꓠꓬꓲ꓾ ꓪ ꓔꓲ ꓔꓲ ꓢ ꓣꓳ ꓟ ꓦꓬꓼ ꓠꓬꓲ ꓠꓬ 120 ꓘꓳꓼ꓿ ꓕꓲ ꓣꓳ ꓟ 40 ꓘꓳꓼ꓾ 40 ꓘꓳꓼ ꓕꓯ ꓠꓬ 120 ꓘꓳꓼ꓿ ꓮ ꓕꓯ 120 ꓘꓳꓼ ꓕꓱ ꓟ ꓠꓯꓸꓼ ꓗꓪ ꓠꓬ ꓗꓴꓷꓼ ꓕꓲ ꓟ ꓡꓰ ꓙꓳ ꓫꓵꓽ ꓥ ꓥ꓿ ꓬꓲ-ꓢꓷ-ꓡꓰ ꓞꓲ ꓠꓬꓲ ꓪꓳꓼ ꓟ ꓠꓬ ꓗꓴꓷꓼ ꓕꓲ ꓟ ꓡꓰ ꓙꓳ ꓫꓵꓽ꓿ ꓖꓳ ꓡꓱ ꓥ ꓟꓲ ꓢꓳ-ꓡꓳ-ꓟꓳ ꓕꓱ ꓕꓲ ꓪꓽ ꓪꓴ-ꓢ ꓡꓰ ꓐꓯˍ ꓟ ꓠꓬ ꓠꓴ ꓥꓪ ꓕꓵꓼ ꓪ ꓔꓯ ꓠ ꓡꓳꓹ ꓒꓵꓽ ꓛꓳ ꓐꓷˍ ꓠꓬ ꓠꓴ ꓗꓴꓷꓼ ꓕꓶꓻ ꓡꓰˍ ꓥꓳ꓿ ꓠꓴ ꓞꓲꓼ ꓤ ꓡꓯꓹ ꓤ ꓐꓴ ꓕꓲ ꓜꓶꓻ ꓗꓸ ꓠꓯꓸ ꓕꓲ ꓜꓶꓻ ꓪ ꓔꓲ ꓣꓱꓽˍ ꓥꓳ꓿ ꓕꓱ ꓡꓱ ꓐꓯ ꓔ ꓥ꓿ ꓠꓴ ꓥꓪ ꓔꓯ ꓡꓳ ꓗꓷ ꓐꓷˍ ꓠꓬ ꓥꓪˍ ꓟꓲ ꓠꓴ ꓔꓯ ꓡꓳ ꓗꓷˍ ꓥꓳ꓿ ꓕꓱ ꓡꓱ ꓐꓯ ꓔ ꓫꓵꓽ꓿ ꓮ ꓕꓯ ꓢꓳ-ꓡꓳ-ꓟꓳ ꓕꓱ ꓕꓲ ꓪꓽ ꓠꓬ ꓓ-ꓪꓵ ꓬꓲ ꓤ ꓥ ꓢꓲ ꓠꓬꓲ ꓬꓲ ꓪꓴꓸ ꓕꓯ ꓮ ꓡꓲ ꓗꓹ ꓪꓴ-ꓢ ꓔꓯ ꓮꓽ ꓘꓶꓸ ꓠꓲꓹ ꓠꓵ ꓗꓴꓸ ꓠ ꓡꓳꓹ ꓒꓵꓽ ꓛꓳ ꓗꓴꓸ ꓖꓳ ꓡꓱ ꓗꓹ ꓫꓵꓽ ꓥ ꓥ꓿ ꓡꓯꓸ ꓟꓲ ꓢꓳ-ꓡꓳ ꓕꓱ ꓕꓲ ꓪꓽ ꓪ ꓔꓲ ꓟꓽ ꓒꓬꓱꓼ ꓡ ꓢꓰꓽ ꓕꓯ ꓬꓲ-ꓢꓷ-ꓡꓰ ꓐꓴ ꓪ ꓔꓲ ꓓꓰꓽˍ ꓕꓯ ꓢ-ꓟꓴ-ꓬꓲ ꓗꓪ ꓐꓰ ꓪꓴ-ꓢ ꓡꓰ ꓬꓲ-ꓢꓷ-ꓡꓰ ꓐꓴ ꓔꓯ ꓐꓯ ꓔ ꓟ ꓠꓬ ꓙꓵꓽ ꓗ ꓖꓶ ꓔ ꓥ꓾ ꓙꓵꓽ ꓗ ꓕꓵꓼ ꓪ ꓖꓶ ꓔ ꓫꓵꓽ꓿ ꓪ ꓔꓲ ꓣꓱꓽ ꓢꓴ ꓠꓴ ꓪꓽ ꓗꓳ ꓡꓳ ꓗꓪ ꓐꓰ ꓪ ꓔꓲ ꓣꓱꓽ ꓢꓴ ꓓꓳ ꓡ ꓠꓬ ꓒꓴ ꓫꓵꓻ ꓟꓬꓹ ꓙꓳ ꓟꓽ ꓓ ꓙꓳ ꓥ꓿ ꓒꓴ ꓫꓵꓻ ꓟꓬꓹ ꓙꓳ ꓟꓽ ꓓ꓾ ꓜꓽ ꓟꓶ ꓟꓬꓹ ꓙꓳ ꓟꓽ ꓓ꓾ ꓮꓸ ꓟꓴꓽ ꓟꓬꓹ ꓙꓳ ꓟꓽ ꓓ꓾ ꓶꓻ ꓡꓯꓼ ꓟꓬꓹ ꓟꓴ ꓟꓽ ꓓ꓿ ꓕꓱ ꓡꓱ ꓐꓯ ꓫꓵꓽ ꓥ꓿ ꓐꓶꓽ ꓟ ꓧꓪ ꓟꓽ ꓓ꓿ ꓖꓳ ꓡꓱ ꓐꓯ ꓔ ꓟ ꓠꓽ ꓥ꓿ ꓖꓳ ꓡꓱ ꓕꓯ ꓪꓴ-ꓢ ꓕꓵꓼ ꓪ ꓕꓱ ꓟ ꓔꓯ ꓢꓳ-ꓡꓳ-ꓟꓳ ꓛꓬꓻ ꓡꓰ ꓟꓽ ꓛꓬꓻ ꓡꓰ꓿ ꓛꓬ ꓡꓰꓳ꓿ ꓮꓸ ꓫꓵ ꓑꓶꓸ ꓓꓴ ꓐꓯ ꓠꓬ ꓢꓳ-ꓡꓳ-ꓟꓳ ꓔꓬ ꓗꓪ ꓓꓵꓽ ꓡ ꓟ ꓫꓵꓻ ꓥ꓾ ꓕꓲ ꓘꓳꓼ ꓕꓲ ꓘꓳꓼ ꓓꓵꓽ ꓡ ꓟ 660 ꓛꓳꓼ ꓕꓽ ꓡꓰ ꓔꓶ ꓕꓱ ꓡꓱ ꓐꓯˍ ꓥ꓿ ꓕꓲ ꓕꓽ ꓡꓰ ꓕꓶꓻ ꓐꓯˍ ꓟ ꓠꓬ 36 ꓗꓲ꓾ 36 ꓗꓲ-ꓡꓳ-ꓖ-ꓡ ꓥ꓾ KG ꓖꓳ ꓟꓬ ꓛꓲ ꓙꓳ ꓫꓵꓽ ꓥ ꓥ꓿ ꓕꓲ ꓶꓻ ꓙꓳ ꓠ ꓕꓲ ꓶꓻ ꓐꓯ ꓛꓲ ꓡꓯ ꓥ꓿ ꓕꓲ ꓕꓽ ꓡꓰ ꓔꓶ ꓐꓯˍ ꓟ ꓠꓬ ꓕꓲ ꓶꓻ ꓙꓳ ꓫꓵꓽ ꓥ ꓥ꓿ ꓮ ꓕꓯ 660 ꓛꓳꓼ ꓕꓽ ꓡꓰ ꓔꓶ ꓐꓯˍ ꓕꓯ ꓫꓵꓻ ꓕꓱ ꓟ ꓠꓬ ꓐꓯ ꓖꓴ ꓟꓽ ꓓꓳ꓿ ꓕꓲ ꓘꓳꓼ ꓕꓲ ꓘꓳꓼ ꓗꓪ ꓬꓰ ꓖꓴ ꓟꓬ ꓟꓶˍ ꓥ ꓙꓳ꓿ ꓮꓸ ꓟꓴꓽ ꓶꓻ ꓡꓯꓼ ꓧꓶ ꓬꓰˍ ꓥ꓾ ꓠꓱꓸ ꓐꓯꓼ ꓶꓻ ꓡꓯꓼ ꓧꓶ ꓬꓰˍ ꓫꓵꓻ ꓕꓲ ꓟꓬ ꓟꓶˍ ꓙꓳ ꓕꓲ ꓘꓳꓼ ꓕꓲ ꓘꓳꓼ ꓗꓪ꓿ ꓝꓮꓲ ꓠꓬ ꓜꓽ ꓟꓶ ꓙꓳ ꓟꓽ ꓙꓳ꓿ ꓜꓽ ꓟꓶ 700 ꓣꓳ ꓐꓰ 300 ꓣꓳ ꓮꓽ ꓙꓵ ꓮꓽ ꓟꓬ ꓗꓷ ꓡꓳ꓿ ꓜꓽ ꓟꓶ 1000 ꓙꓳˍ ꓫꓵꓽ꓿ 1000 ꓟ ꓐꓶꓽ ꓟ ꓟꓬꓽ ꓥ ꓥ꓾ ꓐꓶꓽ ꓟ ꓡꓰ ꓐꓯ ꓛꓳ ꓠꓱꓸ ꓐꓯꓼ ꓞꓳ ꓫꓵꓽ꓿ ꓜꓽ ꓟꓶ ꓟꓬꓽ ꓡꓰ ꓠꓲꓽ ꓟꓽ ꓟꓬꓽ ꓡꓰ꓿ ꓐꓶꓽ ꓟ ꓕꓲ ꓣꓳ ꓧꓪ ꓔꓯꓹ ꓡ ꓠꓬ ꓠꓲꓽ ꓕꓲ ꓟ ꓧꓪ ꓔꓯꓹ ꓡ ꓟ ꓠꓽ꓿ ꓙꓲ-ꓣꓴ-ꓢ-ꓡꓱ ꓗꓪ ꓢꓳ-ꓡꓳ-ꓟꓳ ꓦꓬꓼ ꓠꓬꓲ ꓗꓪ ꓗꓸ ꓠꓯꓸ ꓬꓲ ꓟꓳꓽ ꓡ ꓟ ꓦꓬꓼ ꓠꓬꓲ ꓗꓪ ꓠꓬ ꓙꓲ-ꓣꓴ-ꓢ-ꓡꓱ ꓗꓪ 200 ꓡꓰ ꓐꓲ ꓡꓰ ꓪ ꓣꓳ꓿ 200 ꓐꓲ ꓡꓰ ꓕꓯ ꓠꓲꓽ ꓔꓲꓸˍ ꓟ ꓲ ꓢꓲ ꓟ ꓕꓲ ꓕꓲ ꓪꓽ ꓟ ꓖꓶ ꓠꓲꓽ ꓔꓲ ꓖꓶ ꓡꓯ ꓐꓯˍ ꓥ꓾ ꓖꓳ ꓕꓲ ꓟ ꓟ ꓖꓶ ꓠꓲꓽ ꓔꓲ ꓖꓶ ꓡꓯ ꓐꓯˍ ꓕꓯ ꓕꓲ ꓘꓳꓼ ꓚꓳ ꓡꓳ ꓠꓲꓽ ꓔꓲ ꓔꓬ ꓕꓲ ꓖꓪ꓿ ꓕꓱ ꓠꓬꓲ 1000 ꓪꓽ ꓔꓯ ꓔꓲ ꓖꓶˍ ꓠꓬ 3 ꓘꓳꓼ ꓓꓯꓽ ꓢꓲ ꓕꓲ ꓧꓶꓸ ꓔꓲ ꓑꓲ ꓬꓰ ꓡꓰ ꓟꓽ ꓢꓷꓸ ꓥ꓿ ꓠꓲꓽ ꓔꓲꓸˍ ꓟ ꓪꓴ-ꓢ ꓟꓬꓱꓽ ꓬꓰ ꓠꓹ ꓟ ꓬꓲ ꓙꓵꓹ ꓟꓽ ꓙꓳ꓿ ꓪꓴ-ꓢ ꓙꓵꓽ ꓗ ꓟꓸ ꓖꓶ ꓠꓹ ꓟ ꓬꓲ ꓙꓵꓹ ꓟꓽ ꓙꓳ꓾ ꓒꓵꓽ ꓛꓳ ꓠꓹ ꓟ ꓬꓲ ꓙꓵꓹ ꓟꓽ ꓙꓳ꓿ ꓖꓳ ꓡꓱ ꓗꓷ ꓡꓰ ꓟ ꓑꓶꓸ ꓓꓴ ꓗꓴꓷꓼ ꓕꓲ ꓟ ꓐꓶꓽ ꓡꓰ ꓥ ꓥ꓿ ꓗꓴꓷꓼ ꓐꓶꓽ ꓡꓰˍ ꓟ ꓠꓬ 900 ꓟꓬ ꓥ ꓢꓲ 37 ꓥ ꓢꓲ 960 ꓥ꓾ 937 ꓥ꓾ 900 ꓖꓼ ꓡꓯꓼ ꓖꓼ ꓙꓲ ꓗꓪ ꓥꓳ ꓥ꓿ ꓢꓳ-ꓡꓳ-ꓟꓳ ꓦꓬꓼ ꓠꓬꓲ ꓗꓪ ꓚꓳ ꓐꓶꓽ ꓡꓰ ꓟ 586 ꓕꓯ ꓕꓲ ꓗꓪ ꓛꓲ ꓥꓳ ꓥ꓿ ꓐꓶꓽ ꓡꓰ ꓟ ꓗꓴꓷꓼ ꓐꓶꓽ ꓡꓰ ꓟ 586 ꓗꓪ ꓛꓲ ꓕꓱ ꓡꓱ ꓗꓷ ꓡꓰ ꓕꓯ ꓗꓴꓷꓼ ꓐꓶꓽ ꓡꓰ ꓫꓵꓽ ꓔꓯ ꓐꓯˍ ꓥ ꓥ꓿ ꓕꓲ ꓠꓲꓹ ꓕꓲ ꓪꓽ ꓟꓽ ꓗꓷ ꓡꓰꓳ꓿ ꓖꓳ ꓡꓱ ꓥ ꓟꓲ 536 ꓐ ꓚ ꓗꓸ ꓠꓯꓸ ꓬꓲꓼ ꓡ ꓟ ꓦꓬꓼ ꓠꓬꓲ ꓥ꓿ 530 ꓖꓽ ꓡꓯꓼ ꓖꓽ ꓙꓲ ꓗꓪ ꓚꓳ ꓕꓱ ꓡꓱ ꓬꓲꓼ ꓡ ꓕꓯ ꓬꓲ-ꓢꓷ-ꓡꓰ ꓗꓴꓷꓼ ꓬꓴ-ꓔ ꓗꓴꓷꓼ ꓐꓯˍ ꓟ ꓙꓳˍ ꓟꓽ ꓙꓳˍ꓿ ꓟꓽ ꓙꓳ ꓡꓰꓳ ꓥ꓿ ꓬꓴ-ꓔ ꓐꓯˍ ꓟ ꓡꓰ ꓙꓳ ꓡꓰꓳ꓿ ꓠꓬꓲꓸ ꓠꓬꓲ ꓗꓪ ꓛꓲˍ ꓟꓲ ꓬꓴ-ꓔ ꓐꓯˍ ꓟ ꓟꓬꓽ ꓬꓲ-ꓢꓷ-ꓡꓰ ꓬꓴ-ꓔ ꓐꓯˍ ꓟ ꓠꓬ ꓕꓲ ꓫꓵꓽ ꓥꓳ꓿ ꓗꓴꓷꓼ ꓠꓬꓲꓽ ꓟ ꓟꓽ ꓙꓳ ꓡꓰꓳ ꓐꓯˍ ꓫꓵ꓿ ꓕꓲ ꓟ ꓡꓰ ꓗꓷ ꓡꓰꓳ꓿ ꓬꓰ-ꓢꓴ ꓦꓬꓼ ꓠꓬꓲ ꓗꓪ ꓚꓳ ꓔ ꓑꓳꓸ ꓬꓲꓼ ꓡ ꓢꓴ ꓗꓪ ꓐꓰ ꓬꓰ-ꓢꓴ ꓦꓬꓼ ꓠꓬꓲ ꓗꓪ ꓛꓲ ꓕꓲ ꓟ ꓡꓰ ꓗꓷ ꓡꓰꓳ꓿ ꓠꓬꓲꓸ ꓠꓬꓲ ꓣꓳ ꓦꓬꓼ ꓠꓬꓲ ꓗꓪ ꓛꓲ ꓡ ꓕꓯ ꓬꓲ-ꓢꓷ-ꓡꓰ ꓐꓴ ꓟꓽ ꓠ ꓡꓳꓹ ꓟꓽ ꓒꓵꓽ ꓛꓳ ꓟ ꓑꓶꓸ ꓓꓴ ꓪꓴ-ꓢ ꓡꓰ ꓖꓶ ꓔ ꓟ ꓟꓵꓽ ꓮ ꓔꓯ ꓠꓯꓸ ꓕꓲ ꓟꓵꓽ ꓟ ꓖꓳ ꓟ ꓡꓰ ꓒ-ꓡꓲ-ꓢꓲ-ꓔꓬꓲ ꓡ ꓞꓳ ꓡꓰ ꓮꓽ ꓡ ꓕꓲ ꓐꓶꓽ ꓛꓲ ꓔꓯꓹ ꓬꓰ ꓪ ꓥ꓿ ꓪꓯꓸ-ꓢꓲ-ꓐꓯ ꓐꓯˍ ꓟ ꓖ-ꓢ ꓐꓯˍ ꓟ ꓬꓲ-ꓢꓷ-ꓡꓰ ꓟꓵꓽ ꓕꓱ ꓟ ꓒꓲ-ꓡꓲ-ꓫꓲ ꓡ ꓞꓳ ꓔꓯ ꓐꓱ ꓖꓶ ꓗꓷ ꓠ ꓗꓷ ꓡꓰꓳ꓿ ꓮ ꓟꓶ ꓒꓲ-ꓡꓲ-ꓫꓲ ꓡ ꓞꓳ ꓠꓬ ꓡꓰ ꓐꓯ ꓔꓬ ꓐꓯ ꓔꓯ ꓬꓲ-ꓢꓷ-ꓡꓰ ꓕꓲ ꓪꓽ ꓟꓲ ꓟꓽ ꓙꓳ ꓝꓲ ꓐꓯˍ ꓫꓵ꓿ ꓟꓵꓽ ꓕꓱ ꓟ ꓙꓲ ꓡꓱꓸꓼ ꓬꓲ ꓪꓽ ꓟꓵꓽ ꓥ꓿ ꓒꓲ-ꓡꓲ-ꓫꓲ ꓡ ꓞꓳ ꓟꓵꓽ ꓗꓷ ꓡꓰ ꓝꓲ ꓠ ꓗꓹ ꓥ꓾ ꓒ-ꓡꓲ-ꓢꓲ-ꓔꓬꓲ ꓟꓵꓽ ꓗꓷ ꓡꓰ ꓠ ꓗꓹ ꓥ꓾ ꓬꓲ-ꓢꓷ-ꓡꓰ ꓐꓯˍ ꓟ ꓠꓬ ꓫꓵꓻ ꓩꓴ ꓗꓷˍ ꓥꓳ꓿ ꓕꓱ ꓡꓱ ꓐꓯ ꓢꓲ ꓠꓬꓲꓸ ꓠꓬꓲ ꓗꓪ ꓛꓲ ꓓꓶꓽ ꓡꓯꓽ ꓘꓳ ꓢꓰꓼ ꓡꓯꓽ ꓘꓳ ꓔꓬ ꓟ ꓮ ꓐ ꓛꓳꓼ ꓟ ꓟꓬꓽ ꓟꓬꓽ ꓙꓳˍ ꓟ ꓗꓷ ꓕꓲ ꓟ ꓑꓶꓸ ꓓꓴ ꓥ꓿ ꓡꓯꓼ ꓟꓲ ꓕꓱ ꓗꓪ ꓜꓲ ꓣꓳ ꓑ ꓫꓬꓼ ꓠꓬ ꓧꓳꓹ ꓡꓯꓽ ꓘꓳ ꓪꓽ ꓡꓯꓽ ꓘꓳˍ ꓥꓳ꓿ ꓢ ꓕꓱ ꓝꓲ ꓦꓰꓼ ꓝꓲ ꓗꓪ ꓖꓳ ꓡꓱ ꓐꓯˍ꓿ ꓖꓳ ꓟ ꓠꓬ ꓕꓱ ꓬꓴ-ꓔ ꓡ ꓞꓳ ꓬꓲ-ꓢꓷ-ꓡꓰ ꓐꓴ ꓧꓳꓹ ꓡꓰ ꓪꓽ ꓡꓰˍ ꓟ ꓕꓲ ꓗꓪ ꓡꓰ ꓗꓷ ꓡꓰˍ ꓟ ꓬꓰ-ꓢꓴ ꓦꓬꓼ ꓠꓬꓲ ꓗꓪ ꓛꓲˍ ꓟꓲ ꓕꓲ ꓗꓪ ꓡꓰ꓾ ꓮꓽ ꓓ ꓫꓵꓽ ꓞꓲ ꓗꓪ ꓛꓲˍ ꓟꓲ ꓕꓲ ꓗꓪ ꓡꓰ꓾ ꓠꓬꓲꓸ ꓠꓬꓲ ꓥ ꓟꓲ ꓕꓲ ꓗꓪ ꓡꓰ꓿ ꓕꓱ ꓡꓱ ꓗꓹ ꓟ ꓔꓯ ꓟꓲ ꓔꓯꓺ ꓔ꓿ ꓝꓮꓲ ꓕꓲ ꓫꓵꓽ ꓥꓳ ꓐꓯ ꓠꓬ ꓜꓲ ꓣꓳ ꓗꓪ ꓞꓳ ꓟꓬꓽ ꓪꓽ ꓟꓬꓽ ꓡ ꓢꓲ ꓠꓬꓲ ꓧꓳꓹ ꓡꓯꓽ ꓘꓳ ꓪꓽ ꓡꓯꓽ ꓘꓳ ꓡꓰˍ ꓥꓳ ꓐꓯˍ ꓟ ꓕꓱ ꓟ ꓠꓬ ꓙꓲ-ꓣꓴ-ꓢ-ꓡꓱ ꓫꓵꓼ ꓗꓪ ꓟ ꓑ ꓫꓬꓼ ꓔꓯ ꓐꓯ ꓔꓬ ꓥ꓿ ꓜꓲ ꓣꓳ ꓗꓪ ꓟ ꓑ ꓫꓬꓼ꓾ ꓙꓲ-ꓣꓴ-ꓢ-ꓡꓱ ꓫꓵꓼ ꓗꓪ ꓟ ꓑ ꓫꓬꓼ ꓠꓬ ꓮ ꓡꓲ ꓕꓲ ꓜꓴꓻ ꓟ ꓥ꓿ ꓕꓯ ꓘꓴ ꓜꓲ ꓞꓳ ꓕꓱ ꓟ ꓔꓯ ꓐꓯ ꓫꓵꓽ ꓥ ꓥ꓿ ꓘꓴ ꓜꓲ ꓞꓳ ꓠꓬ ꓪ ꓔꓲ ꓕꓲ ꓣꓳˍ ꓡꓰ ꓙꓳˍ꓾ ꓕꓱ ꓟ ꓠꓬ ꓢꓲ ꓒꓽ ꓬꓰ-ꓢꓴ꓿ ꓘꓴ ꓜꓲ ꓞꓳ ꓠꓬ ꓚꓬꓴ ꓢꓲ ꓒꓽ ꓕꓲ ꓣꓳˍ ꓡꓰ ꓙꓳˍ꓾ ꓕꓱ ꓟ ꓠꓬ ꓢꓲ ꓒꓽ ꓬꓰ-ꓢꓴ꓿ ꓘꓴ ꓜꓲ ꓞꓳ ꓠꓬ ꓕꓲ ꓟ ꓡꓰ ꓙꓳˍ꓾ ꓕꓱ ꓟ ꓠꓬ ꓙꓲ-ꓢꓴ ꓡꓰ ꓔꓶ ꓔ ꓟ ꓘꓴ ꓜꓲ ꓞꓳ꓿ ꓠꓬꓲꓸ ꓟꓲ ꓘꓴ ꓜꓲ ꓞꓳ ꓬꓲ ꓟꓬꓱ ꓠꓬ ꓟꓬ ꓟꓲ ꓔ ꓥꓳ꓿ ꓬꓲ ꓟꓬꓱ ꓬꓲ ꓫꓵꓽ ꓬꓲ ꓙꓲꓽ ꓘꓴ ꓜꓲ ꓞꓳ ꓬꓲ ꓜꓴ ꓬꓲ ꓫꓵꓽ ꓬꓲ ꓙꓲꓽ ꓙꓳˍ ꓥꓳ꓿ ꓖꓳ ꓡꓱ ꓟꓲ ꓮ ꓡꓲ ꓕꓲ ꓜꓴ ꓟ ꓟꓲ ꓔ ꓥ ꓟꓲ ꓮ ꓡꓲ ꓕꓲ ꓘꓴ ꓜꓲ ꓐꓯ ꓔꓬ ꓥ ꓟꓲ ꓬꓲ ꓢꓲ ꓒꓽ ꓟ ꓠꓬ ꓬꓰ-ꓢꓴ ꓥꓳ꓿ ꓞꓳ ꓤ ꓠꓬ ꓘꓴ ꓜꓲ ꓞꓳ ꓢꓲ ꓒꓽ ꓟ ꓥ꓿ ꓖꓳ ꓡꓱ ꓠꓬꓲ ꓕꓲ ꓠꓲꓹ ꓕꓲ ꓪꓽ ꓗꓷ ꓡꓰˍ ꓐꓯˍ ꓟ ꓠꓬ ꓬꓴ-ꓔ ꓡ ꓞꓳ ꓡꓰ ꓘꓴ ꓜꓲ ꓞꓳ ꓠꓯꓸꓼ ꓗꓪ ꓪꓴ-ꓢ ꓑ ꓫꓬꓼ꓾ ꓐꓶꓽ ꓞꓳ ꓡꓰ ꓘꓴ ꓜꓲ ꓞꓳ ꓠꓯꓸꓼ ꓗꓪ ꓪꓴ-ꓢ ꓑ ꓫꓬꓼ꓾ ꓜꓽ ꓟꓶ ꓜꓽ ꓡꓰ ꓘꓴ ꓜꓲ ꓞꓳ ꓠꓯꓸꓼ ꓗꓪ ꓪꓴ-ꓢ ꓑ ꓫꓬꓼ꓾ ꓢꓲꓽ ꓒ ꓣꓱꓽ ꓢꓴ ꓪ ꓔꓲ ꓣꓱꓽ ꓢꓴ ꓡꓰ ꓘꓴ ꓜꓲ ꓞꓳ ꓠꓯꓸꓼ ꓗꓪ ꓪꓴ-ꓢ ꓑ ꓫꓬꓼ꓿ ꓕꓲ ꓠꓲꓹ ꓕꓲ ꓪꓽ ꓗꓷ ꓡꓰ ꓟ ꓠꓬ ꓘꓴ ꓜꓲ ꓞꓳ ꓕꓲ ꓟ ꓔꓯ ꓖꓴ ꓔ ꓫꓵꓽ ꓥ꓿ ꓙꓲ-ꓢꓴ ꓬꓲ ꓖꓳ ꓓꓱ ꓕꓲ ꓟ ꓔꓯ ꓔꓯꓺ ꓔ ꓥ꓿ ꓡꓯꓼ ꓗꓸ ꓟꓬꓹ ꓗꓸ ꓙꓳˍ ꓥ ꓟꓲ ꓖꓳ ꓓꓱ ꓕꓲ ꓟ ꓔꓯ ꓣꓱꓽ ꓙ ꓔꓬ꓿ ꓪꓴꓸ ꓓꓵ ꓖꓶ ꓕꓲ ꓟ ꓡꓰ ꓙꓳˍ꓿ ꓮ ꓕꓯ ꓪꓴꓸ ꓓꓵ ꓕꓲ ꓟ ꓠꓬ ꓢꓲ ꓒꓽ ꓬꓰ-ꓢꓴ꓿ ꓖꓳ ꓓꓱ ꓕꓲ ꓟ ꓠꓬ ꓘꓴ ꓜꓲ ꓞꓳ꓿ ꓮ ꓕꓯ ꓕꓲ ꓖꓳ ꓓꓱ ꓟ ꓘꓴ ꓜꓲ ꓞꓳ ꓕꓲ ꓟ ꓟ ꓥꓳ꓿ ꓬꓲ ꓟꓬ ꓡꓰ ꓟꓲ ꓔ ꓟꓲ ꓙꓲ-ꓢꓴ ꓔꓯ ꓟ ꓥꓳ꓿ ꓕꓱ ꓡꓱ ꓐꓯˍ ꓟ ꓥ ꓥ꓿ ꓕꓲ ꓠꓲꓹ ꓕꓲ ꓪꓽ ꓧꓳꓹ ꓡꓯꓽ ꓘꓳ ꓪꓽ ꓡꓯꓽ ꓘꓳ ꓡ ꓥꓳ꓿ ꓕꓱ ꓡꓱ ꓐꓯˍ ꓟ ꓥꓳ ꓥ꓿ ꓖ-ꓡ-ꓕꓲ-ꓬ 3 ꓕꓱ 28 ꓝꓲꓸ ꓗꓪ ꓐꓯˍ ꓟ ꓠꓬ ꓟꓲ-ꓢ-ꓬ ꓡꓰ ꓙꓲˍ ꓟ ꓠꓯꓸꓼ ꓗꓪ ꓟꓲ-ꓢ-ꓬ ꓐꓯˍ ꓕꓯ ꓬꓰ-ꓢꓴ ꓔꓯ ꓐꓯˍ ꓥ꓿ ꓢꓲ ꓒꓽ ꓬꓰ-ꓢꓴ ꓙꓲ-ꓢꓴ ꓡꓰ ꓙꓲˍ ꓟ ꓠꓯꓸꓼ ꓗꓪ ꓮꓽ ꓙꓵ ꓢꓴ ꓠꓬ ꓕꓲ ꓗꓴꓷꓼ ꓡꓰ ꓗꓷ ꓡꓰˍ ꓥꓳ ꓙꓳ꓿ ꓗꓴꓷꓼ ꓕꓲ ꓟ ꓟ ꓬꓲ ꓡ ꓞꓳ꓾ ꓗꓴꓷꓼ ꓕꓲ ꓟ ꓟ ꓑ ꓫꓬꓼ ꓗꓷ ꓡꓰ ꓢꓲ ꓠꓬꓲ ꓮꓽ ꓙꓵ ꓢꓴ ꓠꓬ ꓕꓲ ꓠꓲꓹ ꓕꓲ ꓪꓽ ꓗꓷ ꓡꓰˍ ꓥꓳ꓿ ꓡꓯꓼ ꓪ ꓟꓵꓽ ꓟꓶ ꓢꓴ ꓒꓬꓱꓼ ꓡ ꓥꓳ ꓙꓳ꓿ ꓖꓳ ꓡꓱ ꓠꓬꓲ ꓠꓬꓲꓸ ꓠꓬꓲ ꓣꓳ ꓔꓯ ꓖꓶ ꓙ ꓟꓳˍ ꓟ ꓡꓯꓼ ꓪ ꓟꓵꓽ ꓕꓱ ꓟ ꓠꓬ ꓟꓲ ꓠꓯ ꓕꓱ ꓟ ꓗꓪ ꓟ ꓟꓽ ꓥ꓿ ꓟꓲ ꓠꓯ ꓗꓪ ꓟ ꓙꓱ-ꓣꓴ-ꓢ-ꓡꓱ ꓗꓪ ꓧꓶ ꓟꓽ ꓥ꓿ ꓣꓳ ꓔꓯ ꓡꓯꓼ ꓪ ꓖꓶ ꓙ ꓟꓳˍ ꓟ ꓠꓬ ꓟꓴꓽ ꓗꓪ ꓗꓪ ꓟ ꓙꓱ-ꓣꓴ-ꓢ-ꓡꓱ꓾ ꓟꓴꓽ ꓗꓪ ꓗꓪ ꓟ ꓜꓲ-ꓣꓴ ꓘꓴ ꓜꓲ ꓞꓳ ꓔꓯ ꓖꓶ ꓔ ꓟ ꓟꓴꓽ ꓗꓪ ꓬꓲ ꓫꓵꓼ ꓟꓲ ꓠꓯ ꓬꓲ ꓫꓵꓼ ꓕꓲ ꓞꓲꓼ ꓕꓲ ꓑ ꓟ ꓗꓴꓷꓼ ꓖꓳ ꓗꓪ ꓡꓯꓼ ꓪ ꓟꓶ ꓢꓴ ꓒꓬꓱꓼ ꓡ ꓥ ꓙꓳ꓿ ꓜꓲ-ꓣꓴ ꓑ ꓫꓬꓼ ꓬꓲ ꓫꓵꓼ ꓕꓲ ꓐꓴ ꓟ ꓙꓱ-ꓣꓴ-ꓢ-ꓡꓱ ꓫꓵꓼ ꓗꓪ ꓟ ꓑ ꓫꓬꓼ ꓐꓴ ꓠꓬ ꓟꓴꓽ ꓗꓪ ꓗꓪ ꓟ ꓡꓯꓼ ꓪ ꓟꓶ ꓢꓴ ꓙꓲ-ꓢꓴ ꓐꓰ ꓡꓯꓼ ꓪ ꓑꓯꓹ ꓟꓶ ꓢꓴ ꓖꓳ ꓡꓱ ꓒꓬꓱꓼ ꓡ ꓥꓳ꓿ ꓖ-ꓡ-ꓕꓲ-ꓬ 3 ꓕꓱ 28 ꓗꓪ ꓙꓲ-ꓢꓴ ꓡꓰ ꓙꓲˍ ꓟ ꓗꓴꓷꓼ ꓗꓪ ꓟ ꓑ ꓫꓬꓼ ꓒꓬꓱꓼ ꓡ ꓥꓳ꓿ ꓕꓱ ꓡꓱ ꓐꓯ ꓔ ꓥ꓿ 3 ꓕꓱ 19 ꓗꓪ ꓐꓰ 25 ꓗꓪ ꓛꓲ꓾ 3 ꓕꓱ 19 ꓗꓪ ꓐꓰ 25 ꓗꓪ ꓛꓲ ꓗꓪ ꓠꓬ ꓥꓳꓽ ꓙꓰ ꓟ ꓪꓴ-ꓢ ꓬꓲ ꓤ ꓠꓱ ꓐꓴ ꓡꓯꓼ ꓪ ꓟꓶ ꓢꓴ ꓒꓬꓱꓼ ꓡ ꓝꓲˍ ꓟ ꓥ꓿ ꓥꓳꓽ ꓙꓰ ꓟ ꓡ ꓞꓳ ꓛꓬꓻ ꓖꓴ ꓗꓪ ꓔꓬ ꓟ ꓡ ꓞꓳ ꓔꓯ ꓡꓯꓼ ꓪ ꓟꓶ ꓢꓴ ꓒꓬꓱꓼ ꓡ ꓝꓲˍ ꓟ ꓕꓱ ꓟ ꓠꓬ ꓪꓴ-ꓢ ꓔꓯ ꓐꓹ ꓐ ꓘꓴˍ ꓟ ꓗꓪ ꓐꓰ ꓥ ꓙꓳ꓿ ꓮ ꓡꓲ ꓕꓯꓽ ꓢꓲ ꓪꓴ-ꓢ ꓔꓯ ꓐꓹ ꓐ ꓘꓴ ꓐ ꓡ꓿ ꓪꓴ-ꓢ ꓕꓱ ꓟ ꓔꓯ ꓮ ꓡꓲ ꓘꓴ ꓠ ꓗꓹ ꓐꓯ ꓕꓯ ꓮ ꓐ ꓐꓹ ꓐ꓿ ꓖ-ꓡ-ꓕꓲ-ꓬ ꓕꓳ ꓶ ꓕꓲ ꓟ ꓙꓳˍ ꓥꓳ꓿ ꓣꓳ-ꓟ ꓕꓳ ꓶˍ ꓟꓲ ꓕꓱ ꓡꓱ ꓙꓳˍ ꓥꓳ꓿ ꓗꓪ ꓒꓴ ꓥꓳ ꓗꓪ ꓠꓬ ꓮ ꓐ ꓩ-ꓓꓷ ꓕꓱ ꓡꓱ ꓐꓯ ꓔ ꓥ꓿ ꓣꓳ ꓡꓲ ꓢꓴ ꓥꓳ ꓗꓪ ꓠꓬ ꓮ ꓐ ꓐꓹ ꓐ꓿ ꓮ ꓡꓲ ꓐꓯ ꓠꓬ ꓮ ꓐ ꓐꓯˍ ꓟ ꓡꓰ ꓣꓳ ꓡꓲ ꓢꓴ ꓥꓳ꓿ ꓐꓹ ꓐ ꓐꓯˍ ꓟ ꓡꓰ ꓣꓳ ꓡꓲ ꓢꓴ ꓥꓳ꓿ ꓪꓴꓸ ꓠꓬꓲ ꓬꓲ-ꓢꓷ-ꓡꓰ ꓐꓴ ꓥ ꓟꓲ ꓮꓽ ꓐ ꓕꓱ ꓡꓱ ꓐꓯˍ ꓫꓵ ꓮꓽ ꓐ꓿ ꓪꓴꓸ ꓠꓬꓲ ꓪꓴ-ꓢ ꓔꓯ ꓮꓽ ꓐ ꓘꓴ ꓢꓴ ꓐꓹ ꓐ ꓘꓴ ꓢꓴ ꓠꓬꓲ ꓡꓯꓼ ꓪ ꓟꓶ ꓟꓽ ꓟꓶ꓾ ꓡꓯꓼ ꓪ ꓟꓶˍ ꓥꓳ꓿ ꓕꓲ ꓞꓲꓼ ꓕꓲ ꓑ ꓟ ꓡꓯꓼ ꓪ ꓟꓶˍ ꓥꓳ꓿ ꓖꓳ ꓡꓱ ꓟꓲ ꓮ ꓡꓲ ꓕꓲ ꓧꓳꓽ ꓟ ꓮꓽ ꓐ ꓐꓹ ꓐ ꓘꓴˍ ꓪꓴ-ꓢ ꓔꓯ ꓮ ꓡꓲ ꓕꓲ ꓧꓳꓽ ꓟ ꓘꓴˍ ꓓꓵꓽ ꓙ ꓒꓳꓹ ꓬꓲꓼ ꓡ ꓢꓴ ꓪꓴ-ꓢ ꓚꓱꓹ ꓗꓪ ꓫꓱꓽ ꓢꓴ ꓟꓽ ꓧꓹ ꓙꓰ ꓙꓰ ꓪꓴ-ꓢ ꓚꓱꓹ ꓗꓪ ꓫꓱꓽ ꓢꓴ ꓕꓱ ꓕꓲ ꓧꓳꓽ ꓟ ꓥ ꓥ꓿ ꓓꓵꓽ ꓙ ꓡꓲꓼ ꓡ ꓢꓴ ꓪꓴ-ꓢ ꓚꓱꓹ ꓗꓪ ꓫꓱꓽ ꓢꓴ꓾ ꓪꓴ-ꓢ ꓚꓱꓹ ꓗꓪ ꓫꓱꓽ ꓐꓯˍ ꓟ ꓫꓵꓽ ꓔꓯ ꓐꓯˍ ꓠ ꓡꓳꓹ ꓒꓵꓽ ꓛꓳ ꓟ ꓔꓯ ꓐꓯˍ ꓥ꓿ ꓪꓴ-ꓢ ꓐꓯ ꓘꓶ ꓔꓯ ꓠ ꓡꓳꓹ ꓒꓵꓽ ꓛꓳ ꓢꓲ ꓢꓯꓸ ꓔꓬ ꓟ ꓕꓱ ꓟ ꓠꓬ ꓪꓴ-ꓢ ꓚꓱꓹ ꓗꓪ ꓫꓱꓽ ꓢꓴ ꓕꓱ ꓡꓱ ꓐꓯˍ ꓥ꓿ ꓡꓯꓼ ꓪ ꓟꓶ ꓚꓱꓹ꓾ ꓪꓴ-ꓢ ꓔꓯ ꓕꓲ ꓙꓰ ꓚꓱꓹ꓾ ꓪꓴ-ꓢ ꓤ ꓠꓱ ꓒꓬꓱꓼ ꓡ ꓚꓱꓹ꓾ ꓕꓱ ꓕꓲ ꓚꓱꓹ ꓠꓬ ꓪꓴ-ꓢ ꓐꓯ ꓘꓶ ꓗꓪ ꓟꓸ ꓖꓶ ꓔ ꓟ ꓕꓱ ꓕꓲ ꓚꓱꓹ ꓥꓳ꓿ ꓓꓵꓽ ꓙ ꓡꓲꓼ ꓡ ꓠ ꓗꓹ꓾ ꓝꓴꓲ ꓬꓲꓸ ꓠ ꓗꓹ꓾ ꓓꓵꓽ ꓙ ꓒꓳꓹ ꓬꓲꓼ ꓡ ꓠ ꓗꓹ꓾ ꓪꓴ-ꓢ ꓚꓱꓹ ꓗꓪ ꓫꓱꓽ ꓠ ꓗꓹ꓿ ꓣꓳ ꓕꓱ ꓡꓱ ꓬꓰˍ ꓐꓷˍ ꓠꓬ ꓪꓴ-ꓢ ꓔꓯ ꓮꓽ ꓐꓽ ꓐꓹ ꓐ ꓕꓱ ꓡꓱ ꓘꓴ ꓢꓴ ꓒꓬꓱꓼ ꓡ ꓟ ꓡꓰ ꓟꓽ ꓞꓲ ꓡꓯꓼ ꓪ ꓟꓶ ꓢꓴ ꓒꓬꓱꓼ ꓡ ꓥ ꓓꓴ ꓟꓴꓽ ꓗꓪ ꓗꓪ ꓟ ꓗꓴꓷꓼ ꓬꓲ ꓑ ꓫꓬꓼ ꓪꓴꓸ ꓡꓱ ꓒꓬꓱꓼ ꓡ ꓥꓳ ꓓꓴ꓿ ꓪꓴ-ꓢ ꓔꓯ ꓧꓹ ꓙꓰ ꓠꓬ ꓡꓰ ꓗꓷ ꓡꓰ ꓞꓲ ꓗꓴꓸ ꓠꓬꓲ ꓞꓲ ꓗꓪ ꓪꓴ-ꓢ ꓚꓱꓹ ꓗꓪ ꓟꓽ ꓫꓱꓽ ꓪꓴ-ꓢ ꓔꓯ ꓐꓰ ꓧꓹ ꓙꓰ ꓐꓷˍ ꓠꓬ ꓮꓸ ꓫꓵ ꓔꓯ ꓪꓴꓸ ꓓꓵ ꓕꓵꓼˍ ꓠꓲꓽ ꓤ ꓢꓲ ꓤ ꓠꓱꓸ ꓐꓯꓼ ꓢꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼˍ꓿ ꓪꓴ-ꓢ ꓚꓱꓹ ꓗꓪ ꓫꓱꓽˍ ꓠꓬ ꓮꓽ ꓟ ꓔꓯ ꓪꓴꓸ ꓓꓵ ꓕꓵꓼˍ꓿ ꓔꓯ ꓪꓴ-ꓢ ꓔꓯ ꓪꓴꓸ ꓓꓵ ꓕꓵꓼˍ ꓫꓵꓽ꓿ ꓪꓴ-ꓢ ꓔꓯ ꓪꓴꓸ ꓓꓵ ꓕꓵꓼˍ ꓐꓷˍ ꓠꓬ ꓪꓴ-ꓢ ꓬꓲ ꓔꓯ ꓮꓽ ꓐꓽ ꓐꓹ ꓐ ꓘꓴˍ ꓫꓵꓽ꓿ ꓪꓴ-ꓢ ꓚꓱꓹ ꓗꓪ ꓫꓱꓽˍ ꓫꓵꓽ꓿ ꓡꓯꓸ ꓟꓲ ꓪꓴ-ꓢ ꓚꓱꓹ ꓗꓪ ꓐꓰ ꓧꓹ ꓙꓰ ꓐꓷˍ ꓠꓬ ꓪꓴ-ꓢ ꓔꓯ ꓮꓽ ꓐꓽ ꓐꓹ ꓐ ꓘꓴˍ ꓟꓲ ꓮꓽ ꓔꓳ ꓥꓳ ꓟꓽ ꓓ ꓔꓳꓹ ꓖꓶ ꓡ꓿ ꓠꓲꓽ ꓬꓲ ꓤ ꓠꓱ ꓒꓬꓱꓼ ꓡ꓾ ꓠꓲꓽ ꓤ ꓢꓲ ꓤ ꓗꓸ ꓠꓯꓸ ꓛꓳ ꓢꓴ ꓒꓬꓱꓼ ꓡ ꓥ ꓓꓴ꓿ ꓧꓹ ꓙꓰ ꓢꓲ ꓠꓬꓲ ꓦ ꓡꓱ ꓟꓽ ꓐꓳ ꓗꓷ ꓡꓰˍ ꓟꓲ ꓪꓴ-ꓢ ꓠꓬ ꓣꓳ ꓔꓯ ꓘꓴꓻ ꓔꓬ ꓢꓰꓽ ꓥ ꓥ꓿ ꓪꓴ-ꓢ ꓚꓱꓹ ꓗꓪ ꓐꓰ ꓧꓹ ꓙꓰ ꓐꓷˍ ꓟꓲ ꓪꓴ-ꓢ ꓠꓬ ꓬꓲꓼ ꓡꓯ ꓬꓲꓼ ꓡꓯ ꓐꓰ ꓣꓳ ꓔꓯ ꓕꓱ ꓡꓱ ꓘꓴꓻ ꓔꓬ ꓥ ꓡꓳ꓿ ꓪꓴ-ꓢ ꓘꓴꓻ ꓘꓶꓽ ꓕꓱ ꓟ ꓔꓯ ꓓꓽ ꓔꓳ ꓢꓲ ꓬꓲꓼ ꓡ ꓐꓷˍ ꓠꓬ ꓫꓬꓹ ꓓꓻ ꓡꓰ ꓝꓲˍ ꓥꓳ ꓙꓳ꓿ ꓖꓳ ꓡꓱ ꓠꓬꓲ ꓓꓵꓽ ꓙ ꓡꓲꓼ ꓡ ꓢꓴ ꓥ꓾ ꓓꓵꓽ ꓙ ꓡꓲꓼ ꓡ ꓢꓴ ꓕꓱ ꓟ ꓔꓯ ꓠꓬ ꓫꓬꓹ ꓓꓻ ꓡꓰ ꓝꓲˍ ꓙꓳ꓿ ꓝꓴꓲ ꓠ ꓖꓳ ꓟ ꓗꓪ ꓐꓰ ꓓꓻ ꓡꓰ ꓝꓲˍ ꓟ ꓔꓯ ꓐꓯˍ ꓥ꓿ ꓛꓬ ꓖꓴ ꓥꓳꓽ ꓖꓴ ꓗꓪ ꓐꓰ ꓧꓶꓸ ꓙꓰ ꓢꓲ ꓠꓬꓲ ꓠꓻ ꓔꓬ ꓒꓬꓽ ꓔꓬ ꓟ ꓦ ꓕꓲ ꓒꓳꓹ ꓗꓪ ꓠꓻ ꓔꓬ ꓟ ꓢꓯꓼ ꓐꓽ ꓔꓬ ꓟ ꓕꓱ ꓟ ꓔꓯ ꓪꓴ-ꓢ ꓡꓰ ꓢꓯꓼ ꓧꓳꓽ ꓖꓶ ꓢꓲ ꓠꓬꓲ ꓫꓬꓹ ꓓꓻ ꓡꓰ ꓝꓲˍ ꓥꓳ ꓓꓳ꓿ ꓖꓳ ꓡꓱ ꓠꓬꓲ ꓪꓴ-ꓢ ꓠꓬ ꓠꓻ ꓫꓬ ꓢꓴ ꓥ ꓟꓽ ꓥ꓿ ꓢꓯꓼ ꓟꓬ ꓖꓶ ꓢꓴˍ ꓟꓲ ꓥꓳ꓾ ꓶꓼ ꓤ ꓫꓱꓹ ꓤ ꓖꓶ ꓢꓴˍ ꓟꓲ ꓥꓳ꓾ ꓠꓻ ꓫꓬꓹ ꓖꓶ ꓢꓴˍ ꓟꓲ ꓥꓳ꓾ ꓢꓯꓼ ꓧꓳꓽ ꓖꓶ ꓢꓴˍ ꓟꓲ ꓥꓳ꓿ ꓖꓳ ꓡꓱˍ ꓟꓲ ꓓꓵꓽ ꓙꓽ ꓡꓲꓼ ꓡ ꓕꓯꓽ ꓢꓲ ꓥ꓾ ꓟꓽ ꓓꓵꓽ ꓙꓽ ꓡꓲꓼ ꓡ꓾ ꓟꓽ ꓓꓵꓽ ꓙꓽ ꓒꓳꓹ ꓬꓲꓼ ꓡ ꓐꓷˍ ꓠꓬ ꓪꓴ-ꓢ ꓗꓪ ꓐꓰ ꓡꓻˍ ꓟ ꓶꓼ ꓤ ꓫꓱꓹ ꓤ ꓔꓯ ꓘꓳ ꓣꓴ ꓟꓶ ꓟꓽ ꓓ꓿ ꓝꓴꓲ ꓡꓰ ꓠꓻ ꓓꓴ ꓬꓲ ꓫꓵꓼ ꓬꓲ ꓙꓰ ꓔꓯꓹ ꓓꓵꓽ ꓡ ꓥꓳ꓿ ꓝꓴꓲ ꓠꓻ ꓠꓯꓸꓼ ꓗꓪ ꓔꓬ ꓠ ꓗꓷ ꓡꓰˍ ꓥꓳ꓿ ꓖꓳ ꓡꓱ ꓠꓬꓲ 23 ꓗꓪ ꓐꓰ 25 ꓗꓪ ꓛꓲ ꓐꓯˍ ꓟ ꓠꓬ ꓓꓵꓽ ꓙꓽ ꓡꓲꓼ ꓡ ꓢꓴ ꓕꓲ ꓣꓳ ꓡꓰ ꓕꓲ ꓣꓳ ꓠꓬ ꓛꓬꓻ ꓬꓲꓸ ꓠ ꓗꓹ ꓣꓳ꓿ ꓓꓵꓽ ꓙꓽ ꓡꓲꓼ ꓡ ꓢꓴ ꓥ ꓛꓬꓻ ꓬꓲꓸ ꓠ ꓗꓹ ꓣꓳ꓿ ꓟꓽ ꓛꓬꓻ ꓬꓲꓸ ꓓꓵꓽ ꓙꓽ ꓡꓲꓼ ꓡ ꓟꓽ ꓠ ꓐꓯ ꓫꓵꓽ ꓥ꓿ ꓪꓴ-ꓢ ꓔꓯ ꓟꓳꓸ ꓒꓳꓹ ꓬꓲꓼ ꓡ ꓝꓴꓲ ꓖꓶ ꓟꓯꓻ ꓔ꓾ ꓛꓬꓻ ꓖꓴ ꓖꓶ ꓟꓯꓻ ꓔ ꓢꓲ ꓪꓴ-ꓢ ꓔꓯ ꓟꓳꓸ ꓬꓲꓼ ꓡ ꓟꓽ ꓠ ꓣꓳ꓿ ꓛꓬꓻ ꓖꓴ ꓖꓳ ꓟ ꓡꓳ ꓗꓷ ꓔꓲ꓾ ꓝꓴꓲ ꓖꓳ ꓟ ꓬꓲ ꓡꓳ ꓩꓴ ꓗꓷ꓿ ꓖꓳ ꓡꓱ ꓢꓲ ꓠꓬꓲ ꓪꓴ-ꓢ ꓔꓯ ꓟꓳꓸ ꓬꓲꓼ ꓡ ꓠ ꓗꓹ ꓣꓳ꓿ ꓕꓱ ꓡꓱ ꓐꓯ ꓔ ꓥ꓿ ꓥ ꓕꓯ ꓬꓲꓼ ꓡ ꓢꓴ ꓕꓲ ꓣꓳ ꓥꓳ ꓐꓯ ꓠꓬ ꓪꓴ-ꓢ ꓔꓯ ꓡꓰ ꓐꓯ ꓠ ꓗꓹ ꓐꓯ ꓕꓯ ꓠꓲꓽ ꓐꓬꓱꓽ ꓔꓯ ꓧꓹ ꓗꓷ ꓢꓲ ꓪꓴ-ꓢ ꓠꓬ ꓚꓬꓴ ꓙ ꓢꓴ ꓥ ꓟ ꓬꓲ ꓠ ꓗꓹ ꓙꓳ꓿ ꓠꓲꓽ ꓔꓯ ꓧꓹ ꓗꓷ ꓐꓯ ꓫꓵꓽ ꓥ꓿ ꓪꓴ-ꓢ ꓠꓬ ꓚꓬꓴ ꓙ ꓢꓴ ꓥ ꓟ ꓥ ꓬꓲ ꓠꓴ ꓥ꓿ ꓕꓱ ꓡꓱ ꓐꓷˍ ꓠꓬ ꓓꓵꓽ ꓙ ꓡꓲꓼ ꓡ ꓢꓴ ꓥꓳ꓿ ꓠꓲꓽ ꓚꓱꓹ ꓗꓪ ꓟꓽ ꓫꓱꓽ ꓔꓬ꓾ ꓠꓲꓽ ꓤ ꓢꓲ ꓤ ꓚꓱꓹ ꓗꓪ ꓟꓽ ꓚ ꓔꓬ꓾ ꓖꓳ ꓕꓲ ꓚꓱꓹ ꓟ ꓧꓹ ꓗꓷꓳ꓿ ꓖꓳ ꓕꓲ ꓚꓱꓹ ꓗꓪ ꓐꓰ ꓪꓴ-ꓢ ꓔꓯ ꓟꓳꓸ ꓒꓳꓹ ꓡꓺꓳ꓾ ꓪꓴ-ꓢ ꓔꓯ ꓟꓳꓸ ꓡꓲꓼ ꓡꓺꓳ꓿ ꓡꓲꓼ ꓡ ꓕꓯ ꓪꓴ-ꓢ ꓠꓬ ꓚꓬꓴ ꓙ ꓢꓴ ꓥꓳ꓾ ꓚꓬꓴ ꓢꓲ ꓒꓽ ꓥꓳ꓾ ꓢꓯꓼ ꓟꓬ ꓢꓲ ꓒꓽ ꓥꓳ꓾ ꓶꓼ ꓤ ꓫꓱꓹ ꓤ ꓖꓶ ꓢꓴ ꓥꓳ ꓐꓯˍ ꓟ ꓔꓯ ꓣꓳ ꓙꓲ ꓢꓲ ꓠꓬꓲ ꓬꓲ ꓠ ꓗꓹ ꓥ ꓡꓳ꓿ ꓝꓮꓲ ꓠꓬꓲꓽ ꓫꓵꓽ ꓕꓲ ꓫꓵꓽ ꓠꓬ ꓫꓵꓽ ꓬꓰ ꓠ ꓗꓹ ꓠꓲꓽ ꓔꓯ ꓧꓹ ꓗꓷꓳ꓾ ꓪꓴ-ꓢ ꓠꓬ ꓚꓬꓴ ꓙ ꓢꓴ ꓥꓳ ꓐꓯˍ ꓟ ꓬꓲ ꓗꓷꓳ꓿ ꓖꓳ ꓗꓸ ꓠꓯꓹ ꓮꓸ ꓫꓵ ꓬꓰ ꓠ ꓗꓹ ꓒꓳꓹ ꓬꓲꓼ ꓡꓯ ꓓꓴ꓾ ꓒꓳꓹ ꓬꓲꓼ ꓡ ꓠ ꓗꓹ ꓓꓴ꓿ ꓒꓳꓹ ꓬꓲꓼ ꓡꓯ ꓐꓯˍ ꓟ ꓡꓰ ꓐꓱ ꓫꓬ ꓠꓲꓽ ꓕꓲ ꓛꓱꓽ ꓗꓪ ꓙꓰ ꓔꓬ ꓟ ꓥ ꓣꓳ ꓔꓯ ꓠꓲꓽ ꓕꓲ ꓛꓱꓽ ꓗꓪ ꓫꓱꓽ ꓔꓬ ꓟ ꓕꓱ ꓟ ꓒꓳꓹ ꓬꓲꓼ ꓡ ꓕꓯ ꓡꓰ ꓠ ꓗꓹ ꓒꓬꓱꓼ ꓟꓬ ꓕꓱ ꓟ ꓠꓲꓽ ꓕꓲ ꓛꓱꓽ ꓗꓪ ꓟꓳꓸ ꓟꓽ ꓓ ꓪ ꓥ꓿ ꓮ ꓡꓲ ꓕꓲ ꓛꓱꓽ ꓟꓳꓸ ꓠ ꓗꓹ ꓔꓲ ꓕꓲ ꓛꓱꓽ ꓗꓪ ꓪꓴ-ꓢ ꓕꓲ ꓛꓱꓽ ꓗꓪ ꓒꓲꓼ ꓟꓬ ꓟ ꓕꓱ ꓒꓳꓹ ꓗꓷ ꓐꓯ ꓫꓵ꓿ ꓠꓲꓹ ꓟ ꓖꓶ ꓖꓳ ꓔꓯ ꓛꓱꓹ ꓓꓵꓽ ꓙ ꓠꓸ ꓑꓳ ꓶ ꓖꓳ ꓟ ꓔꓯ ꓠ ꓠꓹ꓾ ꓪꓴ-ꓢ ꓕꓲ ꓛꓱꓽ ꓗꓪ ꓠ ꓠꓹ꓾ ꓪꓴ-ꓢ ꓐꓯ ꓘꓶ ꓠ ꓠꓹ꓿ ꓖꓳ ꓡꓱ ꓠꓬ ꓒꓳꓹ ꓢꓲ ꓠꓬꓲ ꓬꓲꓼ ꓡ ꓗꓷꓳ꓿ ꓖꓳ ꓡꓱ ꓬꓰ ꓠ ꓗꓹ ꓓꓴ ꓓꓵꓽ ꓙ ꓡꓲꓼ ꓡ ꓢꓴ ꓠꓬ ꓛꓬꓻ ꓬꓲˍ ꓟ ꓡꓰ ꓟꓽ ꓞꓲ ꓠꓲꓽ ꓔꓯ ꓡꓳ ꓗꓷ꓿ ꓪꓴ-ꓢ ꓠꓬ ꓚꓲ ꓙ ꓢꓴ ꓥ ꓟ ꓬꓲ ꓢꓲ ꓠꓬꓲ ꓪꓴ-ꓢ ꓔꓯ ꓟꓳꓸ ꓒꓳꓹ ꓡ ꓠ ꓗꓹ ꓓꓴ꓿ ꓖꓳ ꓡꓱ ꓟꓽ ꓬꓰ ꓐꓷˍ ꓠꓬ ꓬꓲ ꓖꓳꓽ ꓗꓷ ꓡꓰˍ ꓥ ꓓꓴ꓿ ꓟꓽ ꓒꓳꓹ ꓬꓲꓼ ꓡ ꓐꓷˍ ꓠꓬ ꓬꓲ ꓖꓳꓽ ꓗꓷ ꓡꓰˍ ꓥꓳ꓿ ꓒꓳꓹ ꓬꓲꓼ ꓡ ꓐꓷˍ ꓠꓬ ꓬꓲ ꓗꓷ ꓐꓷˍ ꓠꓬ ꓝꓴꓲ ꓔꓯ ꓡꓳ ꓗꓷ꓾ ꓠꓲꓽ ꓔꓯ ꓡꓳ ꓗꓷ꓾ ꓪꓴ-ꓢ ꓐꓯ ꓘꓶꓽ ꓔꓯ ꓣꓴ ꓔ꓿ ꓕꓱ ꓡꓱ ꓬꓰˍ ꓟ ꓔꓯ ꓐꓯˍ ꓥꓳ ꓥ꓿ ꓮ ꓕꓯ 25 ꓝꓲꓸ ꓗꓪ ꓐꓯˍ ꓟ ꓠꓬ ꓟꓶ-ꓫꓲ-ꓫꓲ ꓝꓴꓲ ꓠꓯꓸꓼ ꓗꓪ ꓔꓬ ꓗꓷ ꓐꓷˍ ꓠꓬ ꓐꓯ ꓫꓵꓽ ꓥ꓿ ꓟꓶ-ꓫꓲ-ꓫꓲ ꓝꓴꓲ ꓠꓯꓸꓼ ꓗꓪ ꓔꓬ ꓗꓷ ꓐꓷˍ ꓠꓬ ꓫꓸ ꓔꓳ ꓓꓴ ꓥ ꓟ ꓬꓲ ꓠ ꓗꓹ ꓓꓴ꓿ ꓝꓴꓲ ꓠꓯꓸꓼ ꓗꓪ ꓔꓬ ꓟ ꓠꓬ ꓫꓸ ꓔꓳ ꓓꓴ ꓥꓳ꓾ ꓪꓴ-ꓢ ꓟꓲꓽ ꓙꓬ ꓗꓪ ꓫꓸ ꓔꓳ ꓓꓴ ꓥꓳ ꓐꓯˍ ꓟ ꓔꓯ ꓬꓲ ꓠ ꓗꓹ ꓓꓴ꓿ ꓪꓴ-ꓢ ꓔꓯ ꓧꓹ ꓙꓰˍ ꓟ ꓟꓲ ꓫꓸ ꓔꓳ ꓓꓴ ꓥꓳ꓿ ꓖꓳ ꓡꓱ ꓠꓬꓲ ꓟꓽ ꓫꓸ ꓔꓳ ꓠꓹ ꓟ ꓪꓴ-ꓢ ꓔꓯ ꓟꓳꓸ ꓬꓲꓼ ꓡꓯ ꓕꓱ ꓡꓱ ꓐꓯ ꓫꓵꓽ ꓥꓳ ꓥ꓿ ꓓꓵꓽ ꓙ ꓬꓲꓼ ꓡ ꓢꓴ ꓡꓲ ꓕꓱ ꓗꓪ ꓥ꓾ ꓡꓲ ꓕꓱ꓿ ꓓꓵꓽ ꓙ ꓡꓲꓼ ꓡ ꓟ ꓗꓪ ꓐꓰ ꓟꓶˍ ꓟ ꓶꓼ ꓤ ꓫꓱꓹ ꓤ꓿ ꓓꓵꓽ ꓙ ꓡꓲꓼ ꓡ ꓟ ꓗꓪ ꓐꓰ ꓟꓶˍ ꓟ ꓶꓼ ꓤ ꓫꓱꓹ ꓤ꓿ ꓡꓲ ꓕꓱ 1 ꓗꓪ ꓐꓰ 4 ꓗꓪ ꓛꓲ ꓥ꓿ ꓗꓪ ꓠꓬ ꓓꓵꓽ ꓙ ꓡꓲꓼ ꓡ ꓟ ꓗꓪ ꓐꓰ ꓟꓶˍ ꓟ ꓶꓼ ꓤ ꓫꓱꓹ ꓤ꓿ ꓖꓳ ꓡꓱ ꓠꓬꓲ ꓓꓵꓽ ꓙ ꓡꓲꓼ ꓡ ꓒꓳꓹ ꓬꓲꓼ ꓡ ꓐꓯˍ ꓟ ꓠꓬ ꓪꓴ-ꓢ ꓔꓯ ꓟꓳꓸ ꓒꓳꓹ ꓡ ꓟ ꓠꓲꓽ ꓐꓬꓱꓽ ꓣꓴ ꓦ ꓗꓷˍ ꓟ ꓔꓱꓹˍ ꓟ ꓐꓰ ꓙꓲ ꓫꓬ ꓟ ꓡꓲꓽ ꓪꓴꓸ ꓓꓵ ꓕꓱˍ ꓟ ꓕꓱ ꓡꓱ ꓐꓯ ꓔ ꓥ꓿ 1 ꓝꓲꓸ 2 ꓝꓲꓸ ꓗꓪ ꓙꓳˍ ꓥ꓿ 1 ꓝꓲꓸ 2 ꓝꓲꓸ ꓗꓪ ꓐꓯ ꓔ ꓟ ꓕꓲ ꓘꓶꓽ ꓗꓪ ꓠꓬ ꓪꓴ-ꓢ ꓔꓯ ꓬꓲꓼ ꓡ ꓟ ꓕꓱ ꓡꓱ ꓐꓯˍ ꓥ꓿ ꓕꓲ ꓟ ꓠꓬ ꓪꓴ-ꓢ ꓔꓯ ꓬꓲꓼ ꓡ ꓣꓳ꓿ ꓧꓶꓸ ꓕꓯ ꓠꓬ ꓪꓴ-ꓢ ꓔꓯ ꓧꓹ ꓗꓷꓳ꓿ ꓮ ꓟꓶ ꓠꓬ ꓪꓴ-ꓢ ꓔꓯ ꓬꓲꓼ ꓡ ꓕꓱ ꓐꓯ ꓫꓵꓽ ꓥ꓿ ꓒꓳꓹ ꓬꓲꓼ ꓡ ꓐꓯˍ ꓟ ꓠꓬ ꓪꓴ-ꓢ ꓔꓯ ꓬꓲꓼ ꓡ꓿ ꓮ ꓕꓯ ꓠꓲꓽ ꓐꓬꓱꓽ ꓣꓴ ꓦ ꓗꓷˍ ꓣꓳ꓿ ꓠꓲꓽ ꓐꓬꓱꓽ ꓣꓴ ꓦ ꓗꓷ꓾ ꓠꓲꓽ ꓐꓬꓱꓽ ꓢꓲ ꓐꓬꓱꓽ ꓣꓴ ꓦ ꓗꓷ꓿ ꓠꓲꓹ ꓟ ꓗꓪ ꓣꓳ ꓓꓵꓽ ꓙꓽ ꓔꓬ ꓟ꓾ ꓣꓳ ꓪꓽ ꓪꓴꓽ ꓘꓳꓹ ꓔꓬ ꓟ꓾ ꓪꓴ-ꓢ ꓟꓽ ꓥ ꓟ ꓠꓱꓸ ꓐꓯꓼ ꓔꓯ ꓣꓳ ꓥꓳ ꓡꓳꓸ ꓔꓬ ꓟ꓾ ꓠꓲꓽ ꓔꓯ ꓟꓳꓸ ꓖꓼ ꓙꓰ ꓔꓬ ꓟ꓾ ꓟꓲ ꓠꓯ ꓔꓯ ꓟꓳꓸ ꓖꓼ ꓙꓰ ꓔꓬ ꓟ ꓕꓱ ꓟ ꓣꓴ ꓦ ꓗꓷ ꓣꓳ꓿ ꓠꓲꓹ ꓟ ꓗꓪ ꓖꓳ ꓫꓵꓽ ꓔꓯ ꓕꓽ ꓓꓵꓽ ꓙꓽ ꓠꓴ꓿ ꓮ ꓕꓯ ꓦ ꓡꓱ ꓐꓳ ꓠ ꓗꓹ ꓣꓳ꓿ ꓦ ꓡꓱ ꓐꓳ ꓐꓯˍ ꓟ ꓠꓬ ꓝꓮꓲ ꓕꓽ ꓧꓶꓸ ꓙꓰ ꓐꓯ ꓫꓵꓽ ꓥ꓿ ꓔꓯ ꓪꓴ-ꓢ ꓔꓯ ꓟꓳꓸ ꓬꓲꓼ ꓡ ꓗꓸ ꓠꓯꓸ ꓝꓮꓲ ꓕꓲ ꓧꓪꓸ ꓕꓽ ꓧꓶꓸ ꓙꓰ ꓝꓲ꓿ ꓪꓴ-ꓢ ꓚꓱꓹ ꓗꓪ ꓫꓱꓽ ꓔꓱꓹˍ ꓟ ꓐꓰ ꓙꓲ ꓫꓬ ꓟ ꓡꓰ ꓪꓴꓸ ꓓꓵ ꓕꓱꓼ ꓡꓳ꓿ ꓔꓱꓹˍ ꓟ ꓐꓰ ꓙꓲ ꓫꓬ ꓟ ꓡꓰ ꓪꓴꓸ ꓓꓵ ꓕꓱꓼ꓿ ꓪꓴ-ꓢ ꓔꓯ ꓪꓴꓸ ꓓꓵ ꓕꓱꓼ ꓟ ꓠꓬ ꓔꓱꓹ ꓔꓱꓹ ꓕꓱꓼ꓾ ꓙꓲ ꓫꓬ ꓟ ꓠꓯꓸꓼ ꓗꓪ ꓕꓱꓼ꓿ ꓪꓴꓸ ꓓꓵ ꓕꓱꓼ ꓐꓯˍ ꓟ ꓣꓱꓽ ꓙ ꓟ ꓔꓯ ꓧꓶ ꓐꓯˍ ꓥ꓿ ꓪꓴ-ꓢ ꓔꓯ ꓣꓱꓽ ꓙ ꓟ ꓠꓲꓹ ꓟ ꓔꓱꓹ ꓔꓱꓹ ꓣꓱꓽ ꓙ꓾ ꓙꓲ ꓫꓬ ꓟ ꓠꓯꓸꓼ ꓗꓪ ꓣꓱꓽ ꓙ꓿ ꓕꓱ ꓡꓱ ꓬꓰ ꓠ ꓗꓹ ꓣꓳ ꓥ ꓕꓲ ꓝꓲꓸ ꓠꓬꓲꓽ ꓝꓲꓸ ꓗꓪ ꓐꓯ ꓔ꓿ ꓪ ꓕꓯ ꓒꓳꓹ ꓬꓲꓼ ꓡ ꓟ ꓔꓯ ꓟꓸ ꓖꓶˍ ꓟ ꓔꓯ ꓐꓬꓱꓽ ꓢ ꓫꓵꓽ ꓕꓱ ꓡꓱ ꓙꓳˍ ꓥ꓿ ꓕꓱ ꓟ ꓠꓬ ꓒꓳꓹ ꓬꓲꓼ ꓡꓺꓳ ꓫꓵꓽ ꓥꓳ ꓐꓯˍ ꓟ ꓔꓯ ꓟꓳꓸ ꓖꓶˍ ꓟ ꓔꓯ ꓐꓬꓱꓽ꓾ ꓒꓳꓹ ꓬꓲꓼ ꓡ ꓟ ꓔꓯ ꓟꓳꓸ ꓖꓶˍ ꓟ ꓔꓯ ꓐꓬꓱꓽ ꓥ꓿ ꓢ ꓫꓵꓽ ꓕꓱ ꓡꓱ ꓐꓯ ꓔ ꓥ꓿ ꓒꓳꓹ ꓬꓲꓼ ꓡ ꓟ ꓔꓯ ꓟꓳꓸ ꓖꓶˍ ꓟ ꓔꓯ ꓐꓬꓱꓽ ꓢ ꓫꓵꓽ꓿ ꓬꓲ ꓪꓴꓸ ꓕꓲ ꓫꓵꓽ ꓟ ꓠꓬ ꓐꓶ ꓙꓬ ꓟꓲ ꓐꓯ ꓕꓯ ꓢꓲ ꓐꓶ ꓙꓬ ꓟꓲ ꓘꓪ ꓒꓳꓹˍ ꓟ ꓓꓽ ꓙꓬ ꓟꓲ ꓟꓲ ꓐꓯ ꓥꓳ꓾ ꓐꓶ ꓙꓬ ꓟꓲ ꓟꓲ ꓐꓯ ꓥꓳ ꓥ꓿ ꓕꓲ ꓘꓳꓼ ꓕꓲ ꓘꓳꓼ ꓟꓲꓽ ꓬꓰ ꓗꓴꓸ ꓙꓰˍ ꓟ ꓟꓵꓽ ꓖꓳ ꓟ ꓔꓯ ꓘꓪ ꓒꓳꓹ ꓠ ꓗꓹ ꓓꓴ ꓢ ꓝꓲꓸ ꓗꓪ ꓐꓯ ꓔ ꓥ꓿ ꓡꓲ ꓢ ꓗꓪ ꓦ ꓟꓲ ꓥꓪ ꓟ ꓔꓯ ꓐꓯ ꓥ꓿ ꓦ ꓟꓲ ꓕꓲ ꓘꓪ ꓦ ꓟꓲ ꓥꓪ ꓟꓵꓽ ꓗꓳꓹ ꓗꓳꓹ ꓡꓰ ꓗꓷ ꓡꓰ ꓟ ꓟꓵꓽ ꓙꓱ ꓡꓰ ꓟ ꓕꓲ ꓟ ꓔꓯ ꓕꓲ ꓒꓳꓹ ꓩꓴ ꓗꓷ ꓐꓯ ꓫꓵ꓿ ꓥꓪ ꓢꓲ ꓒꓳꓹ ꓩꓴ ꓗꓷ꓾ ꓘꓪ ꓒꓳꓹ ꓩꓴ ꓗꓷ ꓕꓱ ꓡꓱ ꓐꓯ ꓫꓵ ꓥꓳ ꓥ꓿ ꓮꓸ ꓫꓵ ꓟꓸ ꓟꓲ ꓙꓳˍ ꓕꓲ ꓟ ꓟ ꓠꓬ ꓔꓯ ꓢꓲ ꓐꓯ ꓔꓬ ꓫꓵꓽ ꓥ ꓥ꓿ ꓐꓶ ꓙꓬ ꓟꓲ ꓟꓲꓽ ꓬꓰ ꓗꓳꓸ ꓙꓰ ꓟ ꓟꓵꓽ ꓟꓵꓽ ꓙꓱ ꓗꓷ ꓡꓰ ꓟ ꓟꓵꓽ ꓗꓳꓹ ꓗꓽ ꓗꓽ ꓗꓷ ꓡꓰ ꓟ ꓮꓽ ꓘꓶꓸ ꓩꓴ ꓡꓰ ꓟ ꓟꓵꓽ ꓖꓳ ꓟ ꓔꓯ ꓟꓽ ꓩꓴ ꓗꓷ ꓘꓪ ꓢꓲ ꓠꓬꓲ ꓕꓱ ꓡꓱ ꓒꓳꓹ ꓩꓴ ꓗꓷ ꓟꓵꓽ ꓔꓯ ꓠꓴꓽ ꓡꓰ ꓝꓲ ꓔꓲ ꓐꓯ ꓫꓵꓽ ꓥ꓿ ꓮꓸ ꓫꓵ ꓟꓸ ꓟꓲ ꓥ꓿ ꓖꓳ ꓟ ꓠꓬ ꓔꓯ ꓢꓲ ꓐꓯ ꓔꓬ ꓠꓲꓹ ꓟ ꓩꓴˍ ꓟ ꓔꓯ ꓡꓰ ꓬꓰ ꓐꓯ ꓫꓵꓽ ꓥ꓿ ꓠꓲꓹ ꓟ ꓩꓴˍ ꓟ ꓔꓯ ꓠꓴꓽ ꓡꓰ ꓝꓲ ꓐꓯ ꓫꓵꓽ ꓥ꓿ ꓠꓲꓹ ꓟ ꓩꓴˍ ꓟ ꓠꓬ ꓪꓴ-ꓢ ꓐꓯ ꓘꓶ ꓔꓯ ꓗꓽ ꓔ ꓓꓴ ꓗꓷ ꓡꓰˍ ꓥ꓿ ꓪꓴ-ꓢ ꓗꓸ ꓠꓯꓸ ꓛꓳˍ ꓟ ꓟꓲ ꓗꓽ ꓔ ꓓꓴ ꓗꓷ ꓡꓰˍ꓿ ꓠꓲꓹ ꓟ ꓠꓴꓽ ꓡꓰ ꓕꓯ ꓙ ꓣꓳꓽ ꓡꓰ ꓕꓯ ꓪꓴ-ꓢ ꓐꓯ ꓘꓶ ꓕꓲ ꓟ ꓘꓴꓻ ꓣꓴ ꓐ ꓡ ꓠꓴ ꓠꓲꓹ ꓟ ꓘꓴꓽ ꓗꓪ ꓓꓵꓽ ꓡ ꓢꓲ ꓠꓬꓲ ꓬꓲ ꓢꓶꓽ ꓓꓱꓼ ꓐ ꓡ꓿ ꓖꓳ ꓡꓱ ꓠꓬꓲ ꓟꓵꓽ ꓟꓽ ꓙꓲ ꓟ ꓖꓳ ꓟ ꓔꓯ ꓟꓲ ꓥꓪ ꓩꓴ ꓗꓷ ꓒꓳꓹ ꓩꓴ ꓗꓷ ꓟꓽ ꓩꓴ ꓗꓷ ꓢꓲ ꓠꓬꓲ ꓠꓴꓽ ꓡꓰ ꓝꓲ ꓕꓯ ꓮꓸ ꓫꓵ ꓔꓶˍ ꓟꓲ ꓙꓲˍ ꓥꓳ ꓕꓱ ꓡꓱ ꓐꓯ ꓫꓵꓽ ꓥ꓿ ꓟꓵꓽ ꓖꓳ ꓟ ꓙꓲˍ ꓟ ꓟꓵꓽ ꓑꓶꓸ ꓡꓰˍ ꓥꓳ꓿ ꓖꓳ ꓡꓱ ꓠꓬꓲ ꓩꓴˍ ꓟ ꓠꓲꓹ ꓟ ꓕꓱ ꓟ ꓔꓯ ꓡꓳ ꓩꓴ ꓗꓷ ꓠꓴꓽˍ ꓟ ꓠꓲꓹ ꓟ ꓡꓰ ꓪꓴ-ꓢ ꓐꓯ ꓘꓶ ꓔꓯ ꓘꓴꓻ ꓣꓳ꓾ ꓪꓴ-ꓢ ꓔꓯ ꓣꓱꓽ ꓙ꓿ ꓖꓳ ꓡꓱ ꓬꓰ ꓠ ꓗꓹ ꓓꓴ꓿ ꓖꓳ ꓡꓱ ꓠꓬ ꓶꓼ ꓤ ꓫꓱꓹ ꓤ ꓟꓶ ꓟꓽ ꓟꓶ꓾ ꓟꓶˍ ꓥꓳ ꓓꓴ꓿ ꓕꓱ ꓡꓱ ꓬꓰ ꓠꓬ ꓶꓼ ꓤ ꓫꓱꓹ ꓤ ꓟꓳˍ ꓥꓳ꓿ ꓕꓱ ꓡꓱ ꓬꓰ ꓢꓴ ꓠꓬ ꓓꓵꓽ ꓙ ꓒꓳꓹ ꓬꓲꓼ ꓡ ꓢꓴ ꓥꓳ꓿ ꓕꓱ ꓡꓱ ꓬꓰ ꓢꓴ ꓠꓬ ꓠꓲꓹ ꓟ ꓡꓶꓸ ꓢꓴ ꓥꓳ꓿ ꓕꓱ ꓡꓱ ꓬꓰ ꓢꓴ ꓠꓬ ꓪꓴ-ꓢ ꓗꓸ ꓠꓯꓸ ꓛꓳ ꓢꓴ ꓥꓳ꓿ ꓪꓴ-ꓢ ꓔꓯ ꓮꓽ ꓐꓽ ꓐꓹ ꓐ ꓘꓴꓽ ꓢꓴ ꓥꓳ ꓕꓱ ꓡꓱ ꓐꓯ ꓫꓵꓽ ꓥꓳ ꓥ꓿ ꓢ ꓝꓲꓸ ꓗꓪ ꓡꓲ ꓕꓱ ꓢ ꓝꓲꓸ ꓗꓪ ꓝꓮꓲ ꓕꓲ ꓘꓶꓽ ꓐꓯˍ ꓟ ꓠꓬ ꓛꓴꓽ ꓟꓳꓼ ꓗꓪ ꓟꓽ ꓫꓵꓸ ꓟꓽ ꓓꓳꓽ ꓣꓳ ꓥ꓿ ꓛꓴꓽ ꓟꓳꓼ ꓗꓪ ꓟꓽ ꓫꓵꓸ ꓟꓽ ꓓꓳꓽ ꓕꓱ ꓟ ꓗꓷ ꓢ ꓗꓪ ꓙꓳˍ ꓥ꓿ ꓡꓲ ꓕꓱ ꓢ ꓝꓲꓸ ꓗꓪ ꓕꓱ ꓟ ꓗꓷ ꓔꓯ ꓢꓲ ꓐꓯ ꓔ ꓫꓵꓽ ꓥꓳ ꓥ꓿ ꓔꓯ ꓥꓳꓽ ꓐꓯ ꓕꓯ ꓟꓴ ꓘꓶꓻ ꓗꓹ ꓟ ꓦ ꓟꓲ ꓟꓵꓽ ꓖꓳ ꓟ ꓗꓪ ꓜ ꓫꓵꓸ ꓫꓵꓸ ꓗꓷ ꓠꓬ ꓡꓰ ꓗꓷ ꓡꓰ ꓟꓽ ꓪ ꓜꓽ ꓣꓱꓽ ꓡ ꓗꓷ ꓬꓲ ꓢꓶꓽ ꓟꓽ ꓓꓱꓼ ꓡ꓿ ꓛꓴꓽ ꓟꓳꓼ ꓡꓰ ꓧꓪꓸ ꓡꓰꓳ꓿ ꓬꓰ-ꓢꓴ ꓡꓰ ꓔꓯ ꓥꓳꓽ ꓟꓸ ꓔ ꓟ ꓗꓪˍ ꓟꓲ ꓜ ꓫꓵꓸ ꓫꓵꓸ ꓟ ꓔꓯ ꓥꓳꓽ ꓗꓪˍ ꓟꓲ ꓙꓳˍ ꓥꓳ꓿ ꓟꓴꓽ ꓘꓶꓻ ꓗꓪ ꓞꓰꓻ ꓓꓵꓽ ꓡꓰ ꓟ ꓠꓬ ꓛꓴꓽ ꓟꓳꓼ ꓡꓰ ꓧꓪꓸ ꓡꓰ ꓢꓲ ꓠꓬꓲ ꓬꓲ ꓢꓶꓽ ꓟꓽ ꓓꓱꓼ ꓡ ꓣꓳ꓿ ꓮ ꓟꓶ ꓔꓯ ꓗꓪˍ ꓟꓲ ꓛꓴꓽ ꓟꓳꓼ ꓗꓪ ꓟꓽ ꓫꓵꓸ ꓟꓽ ꓓꓳ ꓣꓳ꓿ ꓮ ꓡꓲ ꓐꓯ ꓫꓵꓽ ꓥ꓾ ꓛꓴꓽ ꓘꓶꓻ ꓗꓪ ꓜ ꓕꓽ ꓫꓵꓸ ꓐꓯ ꓫꓵꓽ ꓥ ꓥ꓾ ꓜ ꓕꓽ ꓔꓶ ꓟꓽ ꓪ ꓜꓽ ꓕꓱ ꓡꓱ ꓐꓯˍ ꓥꓳ ꓡꓯ꓿ ꓖꓳ ꓡꓱ ꓠꓬ ꓮꓸ ꓫꓵ ꓐꓯ ꓠꓲꓹ ꓫꓵꓸ ꓫꓵꓽ ꓥ꓾ ꓠꓲꓹ ꓟ ꓗꓪ ꓪꓴ-ꓢ ꓐꓯ ꓘꓶ ꓓꓵꓽ ꓡꓰ ꓠꓹ ꓟ ꓛꓴꓽ ꓟꓳꓼ ꓡꓰ ꓐꓰ ꓗꓹ ꓟ ꓡꓰ ꓬꓰ ꓐꓯ ꓫꓵꓽ ꓥ꓿ ꓣꓴ ꓦ ꓗꓷ ꓐꓯ ꓫꓵꓽ꓾ ꓠꓲꓹ ꓟ ꓗꓪ ꓘꓶꓻ ꓡꓶꓽ ꓗꓽ ꓔ ꓓꓴ ꓙꓳˍ ꓟ ꓕꓱ ꓟ ꓣꓴ ꓦ ꓗꓷ꓿ ꓓꓵꓽ ꓙ ꓟꓬꓽ ꓓꓴ ꓙꓳˍ ꓟ ꓣꓴ ꓦ ꓗꓷ꓿ ꓪꓴ-ꓢ ꓐꓯ ꓘꓶ ꓔꓯ ꓘꓳ ꓣꓴ ꓟꓽ ꓐ ꓡ ꓟ ꓗꓽ ꓔ ꓓꓴ ꓕꓱ ꓟ ꓔꓯ ꓣꓴ ꓦ ꓗꓷ ꓖꓳ ꓕꓯ ꓢꓯꓸ ꓡꓰ ꓮꓸ ꓫꓵ ꓗꓷ ꓐꓯˍ ꓥ꓿ ꓪꓴ-ꓢ ꓐꓯ ꓘꓶ ꓗꓷ꓾ ꓪꓴ-ꓢ ꓐꓯ ꓘꓶ ꓔꓶ꓿ ꓠꓲꓹ ꓟ ꓗꓪ ꓬꓲ ꓢꓶꓽ ꓓꓱꓼ ꓡ ꓥꓳ꓾ ꓠꓲꓹ ꓟ ꓗꓪ ꓣꓱꓻ ꓡ ꓥꓳ꓾ ꓠꓲꓹ ꓟ ꓗꓪ ꓙꓽ ꓜꓲꓼ ꓡ ꓥꓳ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓪꓴ-ꓢ ꓐꓯ ꓘꓶ ꓘꓴꓻ ꓣꓴ ꓠꓹ ꓟ ꓠꓲꓹ ꓟ ꓙꓽ ꓖꓶ ꓕꓱ ꓐꓯ ꓫꓵꓽ ꓥ ꓥ꓿ ꓕꓱ ꓟ ꓠꓬ ꓠꓲꓹ ꓟ ꓙꓽ ꓖꓶˍ ꓟ ꓟꓽ ꓙꓽ ꓖꓶ ꓔꓯ ꓪꓴ-ꓢ ꓐꓯ ꓘꓶ ꓘꓴꓻ ꓣꓴ ꓟꓽ ꓐ ꓡ ꓐꓯˍ ꓥꓳ ꓠꓽ ꓥ꓿ ꓠꓲꓹ ꓟ ꓙꓽ ꓖꓶ ꓟꓽ ꓙꓽ ꓖꓶ ꓠꓬ ꓪꓴ-ꓢ ꓐꓯ ꓘꓶ ꓘꓴꓻ ꓣꓴ ꓟꓽ ꓐ ꓡ꓾ ꓙꓽ ꓜꓲꓼ ꓟꓽ ꓐ ꓡ꓾ ꓬꓲ ꓢꓶꓽ ꓟꓽ ꓓꓱꓼ ꓡ꓿ ꓪꓴꓸ ꓠꓬꓲ ꓪꓴ-ꓢ ꓐꓯ ꓘꓶ ꓔꓯ ꓥꓳꓽ ꓐꓯ ꓕꓯ ꓟ ꓕꓻ ꓟ ꓡꓰ ꓡ-ꓢ-ꓣꓴ ꓕꓲ ꓠꓱ ꓢꓴ ꓟ ꓕꓻ ꓟ ꓡꓰ ꓕꓲ ꓪꓽ ꓟ ꓠꓬ ꓛꓳꓽ ꓟꓳꓼ ꓡꓰ ꓐꓰ ꓗꓹ ꓥ꓿ ꓟꓬꓱꓽ ꓔꓯ ꓡꓰ ꓓꓵꓽ ꓙ ꓔꓬ ꓫꓵꓽ꓾ ꓜꓽ ꓓꓴ ꓓꓳꓻ ꓓꓴ ꓔꓯ ꓡꓰ ꓓꓵꓽ ꓙ ꓪꓴ-ꓢ ꓐꓯ ꓘꓶ ꓟꓽ ꓠ ꓠꓹ ꓔꓬ꓿ ꓬꓲ ꓠꓲꓹ ꓟ ꓗꓪ ꓘꓶꓻ ꓡꓶꓽ ꓔꓬ꓿ ꓖꓳ ꓡꓱ ꓟꓲ ꓟ ꓡꓲ ꓕꓲ ꓕꓲ ꓪꓽ ꓠꓬ ꓠꓲꓹ ꓟ ꓢꓲ ꓡꓲ ꓐꓰ ꓗꓹ ꓢꓲ ꓠꓬꓲ ꓬꓰ-ꓢꓴ ꓑ ꓕꓲ ꓗꓪ ꓠꓬꓲ ꓠꓹ ꓢꓲ ꓬꓰ-ꓢꓴ ꓐꓯ ꓘꓶ ꓠ ꓠꓹ ꓔꓬ꓿ ꓖꓳ ꓡꓱ ꓠꓬꓲ ꓠꓲꓹ ꓟ ꓖꓳ ꓟ ꓡꓰ ꓬꓰ ꓗꓷ ꓔ ꓙꓽ ꓗꓷ ꓔ꓿ ꓪꓴ-ꓢ ꓐꓯ ꓘꓶ ꓘꓳ ꓣꓴ ꓠꓹ ꓟ ꓙꓽ ꓗꓷ ꓔ꓿ ꓢꓲ ꓡꓲ ꓐꓰ ꓔꓬ ꓢꓲ ꓠꓬꓲ ꓠ ꓠꓹ ꓔꓬ꓿ ꓟ ꓕꓽ ꓗꓷ ꓠꓯ ꓠꓬ ꓠ ꓠꓹ ꓠ ꓠꓹ ꓔꓬ ꓐꓷˍ ꓥꓳ꓿ ꓦꓲ ꓕꓲ ꓦꓬꓼ ꓗꓪ ꓠꓬ ꓑ ꓙꓽˍ ꓐꓷˍ ꓥꓳ꓿ ꓖꓳ ꓡꓱˍ ꓟꓲ ꓠꓲꓹ ꓟ ꓗꓪ ꓟꓽ ꓓꓵ ꓡꓰ꓿ ꓮ ꓫꓵ ꓐꓯ ꓠꓬ ꓬꓲ ꓫꓵꓼ ꓬꓲ ꓙꓲꓽ ꓔꓯ ꓓꓵꓽ ꓙꓽ ꓔꓬ꓾ ꓟꓬꓱꓽ ꓟꓬꓽ ꓔꓬ꓿ ꓖꓳ ꓡꓱ ꓠꓬꓲ ꓛꓳꓽ ꓟꓴꓽ ꓗꓪ ꓪꓴ-ꓢ ꓐꓯ ꓘꓶ ꓕꓽ ꓫꓵꓸ ꓕꓽ ꓓꓳꓽ ꓐꓯ ꓕꓽ ꓠꓬ ꓟꓽ ꓙꓽ ꓖꓶ ꓔ ꓟ ꓗꓪ ꓙꓰ ꓫꓵꓸ ꓠꓬꓲ ꓓꓳꓽ ꓠꓬꓲ ꓬꓰ ꓠꓬ ꓬꓲ ꓙꓲ ꓖꓴ ꓟꓽ ꓓꓳ ꓡ꓾ ꓬꓲ ꓢꓶꓽ ꓟꓽ ꓓꓱꓼ ꓡ꓿ ꓕꓱ ꓡꓱ ꓐꓯˍ ꓟ ꓥꓳ ꓥ꓿ ꓡꓲ ꓝꓲꓸ ꓗꓪ ꓡꓰ ꓐꓯˍ ꓢ ꓫꓵꓽ ꓕꓲ ꓫꓵꓽ ꓟꓽ ꓫꓵ ꓐꓯ ꓔ꓿ ꓠꓲꓹ ꓟ ꓗꓪ ꓡꓰ ꓬꓰ ꓐꓯ ꓡꓲ ꓝꓲꓸ ꓗꓪ꓾ ꓠꓲꓹ ꓟ ꓗꓪ ꓶꓸˍ ꓟ ꓗ ꓫꓵ ꓬꓰ ꓣꓳ꓿ ꓡꓲ ꓕꓱ ꓡꓲ ꓝꓲꓸ ꓗꓪ ꓥ꓿ ꓮ-ꓐ-ꓡ-ꓦ ꓦꓬꓼ ꓠꓬꓲ ꓗꓪ ꓐꓰ ꓔ ꓑꓳꓸ ꓬꓲ-ꓢꓷ-ꓡꓰ ꓐꓴ ꓬꓴ-ꓔ ꓡ ꓞꓳ ꓐꓴ ꓠꓬ ꓶꓸˍ ꓟ ꓗ ꓫꓵ ꓬꓰ ꓔꓬ꓿ ꓶꓸˍ ꓟ ꓗ ꓫꓵ ꓬꓰˍ ꓥ ꓟꓲ ꓧꓪꓽ ꓕꓲ ꓒꓳꓹ ꓗꓪ ꓬꓰ ꓔꓬ ꓟ ꓡꓰ ꓥ꓿ ꓪꓴꓸ ꓡꓰ ꓟꓲ ꓟꓴꓽ ꓗꓪ ꓑ ꓫꓬꓼ ꓪꓴ-ꓢ ꓔꓯ ꓮꓽ ꓐꓽ ꓐꓹ ꓐ ꓘꓴ ꓢꓴ꓾ ꓠꓲꓹ ꓟ ꓡꓶꓸ ꓢꓴ ꓓꓵꓽ ꓙ ꓒꓳꓹ ꓬꓲꓼ ꓡ ꓢꓴ꓾ ꓪꓴ-ꓢ ꓚꓱꓹ ꓗꓪ ꓫꓱꓽ ꓢꓴ ꓥꓳ ꓐꓯ ꓠꓬ ꓠꓲꓹ ꓟ ꓗꓪ ꓶꓻ ꓠ ꓗꓹ ꓥ ꓓꓴ꓿ ꓠꓲꓹ ꓟ ꓕꓱ ꓟ ꓗꓪ ꓢꓷꓸ ꓡꓰ ꓓꓴ ꓙꓳ ꓠ ꓗꓹ ꓥ꓿ ꓕꓱ ꓡꓱ ꓐꓯ ꓫꓵꓽ ꓥꓳ ꓠꓽ ꓥ꓿ ꓪꓴ-ꓢ ꓑ ꓫꓬꓼ ꓥꓳ ꓐꓯˍ ꓟ ꓬꓲ ꓢꓷꓸ ꓡꓰ ꓓꓴ ꓠꓲꓹ ꓟ ꓗꓪ ꓙꓳ ꓝꓲ ꓙꓳ꓿ ꓖꓳ ꓡꓱ ꓠꓬ ꓠꓲꓹ ꓟ ꓗꓪ ꓶꓻ ꓥ ꓐꓯˍ ꓟ ꓠꓬ ꓮꓸ ꓫꓵ ꓔꓯ ꓐꓯˍ ꓠ ꓡꓳꓹ ꓒꓵꓽ ꓛꓳˍ ꓟ ꓔꓯ ꓐꓯˍ ꓥ꓿ ꓠꓲꓹ ꓟ ꓗꓪ ꓶꓻ ꓔ ꓢꓴ ꓠꓬ ꓠ ꓡꓳꓹ ꓒꓵꓽ ꓛꓳˍ ꓥ ꓓꓴ꓿ ꓪꓴ-ꓢ ꓐꓯ ꓘꓶ ꓔꓯ ꓒꓵꓽ ꓛꓳˍ ꓥ꓿ ꓪꓴ-ꓢ ꓐꓯ ꓘꓶ ꓗꓪ ꓐꓯˍ ꓟ ꓡꓰ ꓐꓰ ꓛꓳ ꓬꓰˍ ꓥ ꓕꓲ ꓐꓯ ꓫꓵꓽ ꓥ꓿ ꓧꓪꓽ ꓗꓪ ꓶꓻ ꓔ ꓢꓴ ꓠꓬ ꓧꓪꓽ ꓗꓪ ꓪꓴ-ꓢ ꓡꓰ ꓞꓳ ꓑ ꓤ ꓐꓴ ꓦꓲꓸ ꓠꓬꓲ ꓕꓲ ꓠꓬꓲ ꓗꓪ ꓶꓻ ꓟ ꓗ ꓫꓵ ꓬꓰ ꓠ ꓗꓹ ꓥ ꓐꓯ ꓖꓳ ꓟ ꓠꓬ ꓕꓵꓼ ꓪ ꓖꓳ ꓟ ꓔꓯ ꓛꓳ ꓢꓲ ꓠꓬꓲ ꓧꓪꓽ ꓕꓲ ꓑꓳꓸ ꓗꓪ ꓶꓻ ꓔꓬ ꓫꓵꓽ꓿ ꓧꓪꓽ ꓕꓲ ꓑꓳꓸ ꓗꓪ ꓶꓻ ꓔꓬ ꓧꓪꓽ ꓕꓲ ꓑꓳꓸ ꓗꓪ ꓛꓳ ꓔꓬ ꓟꓲ ꓠꓲꓹ ꓟ ꓩꓴ ꓢꓴ꓾ ꓗꓶꓸ ꓝꓲꓸ ꓗꓳꓹ ꓢꓴ꓾ ꓪꓴꓸ ꓟꓽ ꓠ ꓢꓴ꓾ ꓪꓴ-ꓢ ꓐꓯ ꓘꓶꓽ ꓟꓽ ꓠ ꓠꓹ ꓢꓴ ꓟꓽ ꓒꓵꓽ ꓛꓳ ꓢꓴ ꓮꓽ ꓟꓬꓹ ꓖꓳ ꓡꓱ ꓙꓳ꓿ ꓖꓳ ꓟ ꓠꓬ ꓠꓲꓹ ꓟ ꓕꓱ ꓟ ꓠꓬ ꓟꓽ ꓶꓻ ꓔ ꓐꓯ ꓫꓵ꓿ ꓖꓳ ꓡꓱ ꓠꓬꓲ ꓪꓴ-ꓢ ꓡꓰ ꓪꓴ-ꓢ ꓑ ꓫꓬꓼ ꓬꓰ ꓠꓹ ꓟ ꓪꓴ-ꓢ ꓔꓯ ꓮꓽ ꓐꓽ ꓐꓹ ꓐ ꓘꓴ ꓠꓹ ꓟ ꓓꓵꓽ ꓙ ꓒꓳꓹ ꓬꓲꓼ ꓡ ꓟ ꓝꓴꓲ ꓡꓵꓸ ꓦ ꓗꓷ ꓟ ꓡꓯꓼ ꓪ ꓟꓶ ꓢꓴ ꓶꓼ ꓙꓳ ꓫꓱꓹ ꓙꓳ ꓢꓴ ꓒꓬꓱꓼ ꓡ ꓟ ꓠꓬ ꓠꓲꓹ ꓟ ꓗꓪ ꓶꓻ ꓠ ꓗꓹ ꓥ ꓡꓳ꓿ ꓠꓲꓹ ꓟ ꓗꓪ ꓶꓻ ꓔ ꓕꓯ ꓪꓴ-ꓢ ꓐꓯ ꓘꓶ ꓔꓯ ꓘꓳ ꓣꓴ ꓐ ꓡ ꓥ꓿ ꓠꓲꓹ ꓟ ꓡꓶꓸ ꓢꓲ ꓠꓬꓲ ꓬꓲ ꓫꓱꓹ ꓡꓶꓸ ꓢꓲ ꓠꓬꓲ ꓩꓴˍ ꓟ ꓔꓯ ꓣꓴ ꓦ ꓗꓷ ꓢꓲ ꓠꓬꓲ ꓪꓴ-ꓢ ꓐꓯ ꓘꓶ ꓔꓯ ꓒꓵꓽ ꓛꓳ ꓠ ꓡꓳꓻˍ ꓟ ꓕꓱ ꓟ ꓔꓯ ꓐꓯ ꓫꓵꓽ ꓥ꓿ ꓕꓱ ꓡꓱ ꓬꓰ ꓐꓷˍ ꓠꓬ ꓦꓶꓻ ꓠꓲꓹ ꓗꓪ ꓐꓰ ꓡꓲꓹ ꓙꓰ ꓐ ꓡ ꓥꓳ꓿ ꓟꓽ ꓬꓰ ꓐꓷˍ ꓠꓬ ꓡꓲꓹ ꓙꓰ ꓟꓽ ꓐ ꓡ꓿ ꓕꓱ ꓡꓱ ꓐꓯ ꓫꓵꓽ ꓥ꓿ ꓠꓲꓹ ꓟ ꓗꓪ ꓟꓽ ꓶꓻ ꓔ ꓐꓷˍ ꓠꓬ ꓦꓶꓻ ꓠꓲꓹ ꓗꓪ ꓐꓰ ꓟꓽ ꓡꓲꓹ ꓙꓰ꓿ ꓠꓲꓹ ꓟ ꓗꓪ ꓶꓻ ꓔ ꓐꓷˍ ꓠꓬ ꓦꓶꓻ ꓠꓲꓹ ꓗꓪ ꓐꓰ ꓡꓲꓹ ꓙꓰˍ ꓥꓳ꓿ ꓠ ꓠꓬꓲ ꓓꓴ ꓙꓳ꓿ ꓟꓽ ꓧꓶꓸ ꓕꓯꓽ ꓢꓴ ꓗꓳꓸ ꓙꓰ ꓟ ꓔꓯ ꓡꓽ ꓢꓲ ꓐꓯ ꓔꓯ ꓫꓵꓽ ꓥꓳ ꓥ꓿ 4 ꓕꓱ 5 ꓝꓲꓸ ꓗꓪ ꓐꓰ 8 ꓕꓱ 17 ꓗꓪ ꓛꓲ ꓥ꓿ 4 ꓕꓱ 5 ꓗꓪ ꓐꓰ 8 ꓕꓱ 17 ꓗꓪ ꓛꓲ ꓚ ꓟꓸ ꓖꓶ ꓓꓴ ꓥ꓿ ꓕꓱ ꓟ ꓬꓲ-ꓡꓲ-ꓟꓲ ꓔꓯ ꓪꓴ-ꓢ ꓡꓰ ꓐꓯˍ ꓟ ꓠꓬ ꓚ ꓟꓸ ꓖꓶ ꓕꓱ ꓡꓱ ꓐꓯˍ ꓥ꓿ ꓮꓸ ꓫꓵ ꓚ ꓟꓸ ꓖꓶ ꓠ ꓗꓹ ꓐꓯ ꓕꓯ ꓐꓯ ꓟꓴ ꓘꓶꓽˍ ꓟ ꓔꓯ ꓟꓳꓸ ꓚ ꓟꓸ ꓖꓶˍ ꓓꓴ꓿ ꓠ ꓐ ꓯ ꓐꓯ ꓛꓳ ꓡꓯ ꓥ꓿ ꓐꓯ ꓟꓴ ꓘꓶꓽˍ ꓟ ꓔꓯ ꓟꓳꓸ ꓚ ꓟꓸ ꓖꓶˍ ꓟ ꓕꓱ ꓡꓱ ꓐꓯ ꓡꓯ ꓥ꓿ ꓠꓲꓹ ꓟ ꓗꓪ ꓟꓽ ꓶꓻ ꓔ ꓟꓽ ꓓꓵꓽ ꓙ ꓒꓳꓹ ꓬꓲꓼ ꓡ ꓐꓷˍ ꓠꓬ ꓟꓽ ꓒꓵꓽ ꓛꓳ ꓐꓷˍ ꓠꓬ ꓐꓯ ꓟꓴ ꓘꓶꓽˍ ꓥꓳ ꓕꓱ ꓡꓱ ꓐꓯˍ ꓟ ꓚ ꓟꓸ ꓖꓶ ꓐꓯ ꓫꓵꓽ ꓥꓳ ꓥ꓿ 4:5 ꓗꓪ ꓐꓰ 6:3 ꓝꓲ ꓗꓪ ꓛꓲ ꓥ꓿ 4:5 ꓗꓪ ꓐꓰ 6 ꓕꓱ 3 ꓝꓲ꓿ ꓮ ꓟꓶ ꓬꓲ ꓫꓵꓼ ꓢꓳ ꓙꓰˍ ꓟ ꓠꓬ 6 ꓕꓱ ꓗꓳ ꓑꓳꓸ ꓢꓳ ꓙꓰˍ ꓫꓵꓽ ꓥꓳ ꓥ꓿ ꓖꓳ ꓡꓱ ꓟꓲ ꓡꓽ ꓢꓲ ꓠꓬꓲ ꓧꓶꓸ ꓕꓯ ꓢꓳ ꓗꓷ ꓟ ꓔꓯ ꓡꓽ ꓢꓲ ꓓꓵꓽ ꓙ ꓔꓬ ꓟ ꓥꓳ ꓥ꓿ ꓡ ꓠꓯꓹ ꓟ ꓐꓯ ꓟꓴ ꓘꓶꓽ ꓓꓴ ꓕꓱ ꓡꓱ ꓐꓯˍ ꓥ꓿ ꓕꓲ ꓗꓪ ꓠꓬ ꓯ ꓕꓲ ꓗꓪ ꓡ ꓠꓹ ꓟ ꓐꓯ ꓟꓴ ꓘꓶꓽ ꓓꓴ ꓟꓲꓽ ꓕꓯꓽ ꓢꓲ ꓗꓪ ꓐꓯ ꓟꓴ ꓘꓶꓽˍ ꓥꓳ ꓕꓱ ꓡꓱ ꓐꓯ ꓫꓵꓽ ꓥꓳ ꓥ꓿ ꓠꓲꓹ ꓟ ꓟꓽ ꓠꓴꓽ ꓡꓰ ꓠꓬ ꓟꓽ ꓓꓵꓽ ꓙ ꓒꓳꓹ ꓬꓲꓼ ꓡ ꓠꓬ ꓪꓴ-ꓢ ꓗꓸ ꓠꓯꓸ ꓟꓽ ꓛꓳˍ ꓠꓬ ꓠꓲꓽ ꓗꓸ ꓠꓯꓸ ꓛꓳˍ ꓠꓬ ꓐꓯ ꓟꓴ ꓘꓶꓽˍ ꓥꓳ꓿ 4:5 ꓗꓪ ꓐꓰ 18꓾ 4 ꓕꓱ 5 ꓝꓲꓸ ꓗꓪ ꓐꓰ 18 ꓝꓲꓸ ꓗꓪ ꓖꓳ ꓡꓱ ꓐꓯ ꓗꓷ ꓔ꓿ ꓔꓯ ꓙꓱ-ꓣꓴ-ꓢ-ꓡꓱ ꓔꓯ ꓬꓯꓼ ꓡ ꓟ ꓐꓯ ꓟꓴ ꓘꓶꓽ ꓓꓴ ꓔꓯ ꓔꓯꓺ ꓔ ꓟ ꓔꓯ ꓥꓳꓽ ꓢ ꓫꓵꓽ꓾ ꓐꓯ ꓟꓴ ꓘꓶꓽˍ ꓟ ꓔꓯ ꓔꓯꓺ ꓔ ꓟ ꓔꓯ ꓥꓳꓽ ꓢ ꓫꓵꓽ ꓥ꓿ ꓔꓯ ꓥꓳꓽ ꓢ ꓫꓵꓽ ꓐꓯ ꓔ꓿ ꓐꓯ ꓟꓴ ꓘꓶꓽˍ ꓟ ꓔꓯ ꓔꓯꓺ ꓔ ꓟ ꓔꓯ ꓥꓳꓽ ꓢ ꓫꓵꓽ꓿ ꓬꓲ ꓐꓴ ꓕꓲ ꓫꓵꓽ ꓟ ꓫꓵꓽ ꓥ꓿ 5 ꓗꓪ ꓐꓰ 10 ꓗꓪ ꓬꓲ ꓐꓴ ꓕꓲ ꓟ ꓟ ꓫꓵꓽ ꓥ꓿ ꓕꓲ ꓟꓬ ꓚꓳ ꓮꓸ ꓫꓵ ꓕꓲ ꓫꓵꓽ ꓔꓯ ꓔꓯꓺ ꓔ꓿ 4 ꓝꓲ 5 ꓝꓲꓸ ꓗꓪ ꓐꓰ 10 ꓝꓲꓸ ꓡꓽ ꓢꓯꓹ ꓣꓳ ꓥ꓿ 4 ꓕꓱ 5 ꓝꓲꓸ ꓗꓪ ꓐꓰ 10 ꓝꓲꓸ ꓡꓽ ꓢꓯꓹ ꓔꓯ ꓔꓯꓺ ꓔ ꓥ꓿ 7 ꓝꓲꓸ ꓗꓪ ꓕꓱ ꓡꓱ ꓐꓯˍ ꓥ꓿ 7 ꓝꓲꓸ ꓗꓪ ꓞꓳ ꓫꓵꓽ ꓞꓳ ꓙꓲꓽ ꓔꓯ ꓒꓬꓹ ꓖꓴ ꓡꓰ ꓝꓲˍ ꓟ ꓡꓽ ꓢꓯꓹ ꓡꓰ ꓐꓰ ꓬꓴ-ꓔ ꓟꓵꓽ ꓔꓯ ꓒꓬꓹ ꓖꓴ ꓡꓰ ꓝꓲ ꓠꓹ ꓟ ꓡ ꓥ ꓙꓳ꓿ ꓞꓳ ꓫꓵꓽ ꓞꓳ ꓙꓰ ꓡ ꓥ ꓙꓳ꓿ ꓒꓬꓹ ꓖꓴ ꓡꓰ ꓝꓲˍ ꓟ ꓬꓴ-ꓔ ꓟꓵꓽ ꓔꓯ ꓒꓬꓹ ꓖꓴ ꓡꓰ ꓝꓲˍ ꓟ ꓡꓽ ꓢꓯꓸ ꓡ ꓕꓯ ꓟꓽ ꓒꓬꓹ ꓖꓴ ꓡꓰ ꓟꓽ ꓜꓽ ꓖꓴ ꓡꓰ ꓔꓯ ꓥꓳꓽ ꓐꓯˍ ꓕꓯ ꓒ-ꓫꓬ-ꓪ-ꓔꓲ ꓦꓬꓼ ꓠꓬꓲ ꓗꓪ ꓓ-ꓠꓲ-ꓡꓲ ꓔꓯ ꓡꓽ ꓢꓯꓸ ꓐꓬꓱ ꓗꓪ ꓡꓳ ꓗꓷ ꓣꓳ꓿ ꓓ-ꓠꓲ-ꓡꓲ ꓟꓶꓽ ꓬꓰ ꓟꓽ ꓟꓶꓽ ꓬꓰ꓾ ꓟꓽ ꓟꓶꓽ ꓬꓰ ꓫꓵꓽ ꓑꓶꓸ ꓓꓴ ꓥ꓿ ꓓ-ꓠꓲ-ꓡꓲ ꓠꓬ ꓪꓴ-ꓢ ꓔꓯ ꓕꓲ ꓠꓬꓲ ꓢ ꓧꓪ ꓪꓽ ꓘꓴ ꓪꓴ-ꓢ ꓕꓵꓼ ꓪ ꓠꓯꓸꓼ ꓗꓪ ꓞꓳ ꓙꓳ ꓢꓯꓸ ꓔꓬ ꓢꓴ ꓥ ꓟ ꓑꓶꓸ ꓓꓴ ꓪꓴ-ꓢ ꓬꓲ ꓝꓲ ꓓꓴ ꓝꓲ ꓩꓴ ꓡ ꓢꓲ ꓡꓽ ꓢꓯꓹ ꓬꓲ ꓟꓷꓽ ꓠꓷꓹ ꓠꓸ ꓦꓴ ꓔꓯ ꓡꓰ ꓬꓰ ꓔ ꓐꓯˍ꓾ ꓛꓵꓽ ꓗꓷ ꓔ ꓓꓴ ꓑꓲꓸ ꓗꓷ ꓔ ꓓꓴ꓿ ꓖꓳ ꓡꓱ ꓠꓬꓲ ꓡꓽ ꓢꓯꓹ ꓠꓬ ꓓ-ꓠꓲ-ꓡꓲ ꓔꓯ ꓮ ꓡꓲ ꓟꓽ ꓬꓰ꓾ ꓟꓽ ꓘꓳꓼ ꓟꓽ ꓜꓽ ꓟꓽ ꓚꓲꓸ ꓧꓽ ꓗꓷ꓿ ꓖꓳ ꓡꓱ ꓥ ꓟꓲ ꓠꓲꓹ ꓖꓳꓼ ꓢꓴ ꓖꓳ ꓕꓲ ꓧꓳꓽ ꓟ ꓓ-ꓠꓲ-ꓡꓲ ꓔꓯ ꓡꓽ ꓢꓯꓹ ꓐꓬꓱ ꓗꓪ ꓡꓳ ꓧꓳꓽ ꓗꓷ ꓠꓹ ꓟ ꓚꓴꓽ ꓬꓲꓹ ꓓꓶꓽ ꓢꓴ ꓖꓳ ꓕꓲ ꓧꓳꓽ ꓟ ꓬꓲ ꓜꓽ ꓬꓲ ꓠꓱ ꓬꓲ ꓢꓲ ꓟ ꓮꓽ ꓙꓵ ꓔꓯ ꓡꓰ ꓬꓰ ꓐꓯ ꓓ-ꓠꓲ-ꓡꓲ ꓔꓯ ꓣꓴ ꓓꓳ ꓡ ꓗꓸ ꓠꓯ ꓡꓽ ꓢꓯꓹ ꓐꓬꓱ ꓗꓪ ꓡꓳ ꓧꓳꓽ ꓗꓷ ꓙꓳ꓿ ꓖꓳ ꓕꓯ ꓡꓰ ꓗꓷ ꓡꓰ ꓡꓽ ꓢꓯꓹ ꓐꓬꓱ ꓗꓪ ꓕꓱ ꓡꓱ ꓡꓳ ꓩꓴ ꓕꓯ ꓚꓱꓹ ꓬꓲ ꓓꓳ ꓓꓰ ꓗꓪ ꓟꓽ ꓛꓲ ꓡꓰ ꓙꓳ꓿ ꓕꓲ ꓪꓽ ꓡꓰ ꓙꓳ ꓬꓲ ꓓꓳ ꓓꓰ ꓟꓽ ꓞꓰꓻ ꓛꓲ ꓡꓰ ꓐꓯ ꓫꓵ꓿ ꓮꓽ ꓟꓬꓹ ꓣꓳ ꓥ ꓥ ꓞꓳ ꓑ ꓤ ꓐꓴ ꓤ ꓟꓶ ꓤ ꓐꓴ ꓤ ꓠꓱ ꓐꓴ ꓕꓱ ꓡꓱ ꓡꓳ ꓩꓴ ꓗꓷ ꓕꓯ ꓕꓱ ꓡꓱ ꓡꓳ ꓩꓴ ꓡ ꓕꓯ ꓡꓰ ꓗꓷ ꓡꓰ ꓐꓯ ꓚꓰꓹ ꓧꓽ ꓗꓷ ꓖꓳ ꓙꓳ꓿ ꓖꓳ ꓡꓱ ꓠꓬꓲ ꓡꓽ ꓢꓯꓹ ꓠꓬ ꓮꓸ ꓫꓵ ꓗꓷ ꓡꓰ ꓝꓲ ꓢꓴ ꓥ꓾ ꓐꓬ ꓡꓰ ꓝꓲ ꓢꓴ ꓥ꓿ ꓡꓽ ꓢꓯꓹ ꓠꓬ ꓐꓬ ꓡꓰ ꓝꓲ ꓢꓴ ꓥ ꓟ ꓡꓰ ꓐꓰ ꓬꓴ-ꓔ ꓟꓵꓽ ꓔꓯ ꓒꓬꓹ ꓢꓴ ꓖꓳ ꓟ ꓠꓬ ꓡꓽ ꓢꓯꓹ ꓕꓱ ꓟ ꓔꓯ ꓔꓯꓺ ꓔ ꓥ꓿ ꓬꓴ-ꓔ ꓟꓵꓽ ꓔꓯ ꓒꓬꓹ ꓖꓴ ꓡꓰ ꓝꓲˍ ꓥꓳ ꓐꓯ ꓫꓵ꓿ ꓞꓳ ꓫꓵꓽ ꓞꓳ ꓙꓰꓽ ꓡ ꓢꓲ ꓠꓬꓲ ꓒꓬꓹ ꓫꓬꓼ ꓡꓰ ꓝꓲˍ ꓥꓳ꓿ ꓡꓽ ꓢꓯꓹ ꓠꓬ ꓫꓱꓸ ꓤ ꓟꓽ ꓗꓴꓸ꓿ ꓞꓳ ꓫꓵꓽ ꓞꓳ ꓙꓰꓽ ꓞꓳ ꓙꓳ ꓢꓴ ꓖꓳ ꓟ ꓟꓲ ꓬꓴ-ꓔ ꓡ ꓞꓳ ꓔꓯ ꓫꓱꓸ ꓤ ꓟꓽ ꓗꓴꓸ꓾ ꓬꓴ-ꓔ ꓟꓵꓽ ꓔꓯ ꓫꓱꓸ ꓤ ꓟꓽ ꓗꓴꓸ꓿ ꓮꓽ ꓙꓵ ꓒꓬꓹ ꓫꓬꓼ ꓡꓰ ꓝꓲˍ ꓥꓳ꓿ ꓕꓱ ꓡꓱ ꓐꓯˍ ꓥ ꓐꓯ ꓟꓴ ꓘꓶꓽˍ ꓟ ꓦꓬꓼ ꓠꓬꓲ ꓗꓪ ꓖꓳ ꓡꓱ ꓬꓰˍ ꓥꓳ ꓐꓯˍ ꓫꓵ꓿ ꓮ ꓕꓯ ꓡꓽ ꓢꓯꓹ ꓝꓲ ꓩꓴ ꓡ ꓟ ꓟꓽ ꓥ ꓥ꓾ ꓡꓽ ꓞꓳ ꓝꓲ ꓩꓴ ꓡ ꓫꓵ꓿ ꓐ-ꓐꓲ-ꓡꓶ ꓡꓽ ꓞꓳ ꓔꓯ ꓝꓲ ꓩꓴ ꓡ꓾ ꓬꓹ-ꓫꓵ ꓡꓽ ꓞꓳ ꓔꓯ ꓝꓲ ꓩꓴ ꓡ꓾ ꓕꓱ ꓡꓱ ꓬꓰ ꓢꓲ ꓠꓬꓲ ꓒꓬꓹ ꓫꓬꓼ ꓡꓰ ꓝꓲˍ ꓟ ꓖꓳ ꓟ ꓔꓯ ꓐꓯˍ ꓥ꓿ ꓖꓳ ꓠꓲ ꓡꓽ ꓢꓯꓹ ꓔꓯ ꓔꓯ ꓖꓶ ꓔ ꓬꓲ ꓪꓴꓸ ꓕꓲ ꓫꓵꓽ ꓟ ꓥ꓿ ꓮ ꓔꓯ ꓡꓽ ꓢꓯꓹ ꓠꓬ ꓪꓳꓸ ꓟꓽ ꓪ꓿ ꓪꓳꓻˍ ꓥꓳ ꓡꓯ꓾ ꓪꓳꓻ ꓪꓳꓻ ꓡꓰ ꓗꓹ ꓥꓳ꓿ ꓪꓴ-ꓢ ꓦꓶꓻ ꓠꓲꓹ ꓕꓱ ꓟ ꓪꓳꓻ ꓟꓽ ꓪ꓿ ꓪꓳꓻˍ ꓥꓳ꓿ ꓪꓴ-ꓢ ꓦꓶꓻ ꓠꓲꓹ ꓡꓰ ꓐꓯ ꓟꓴ ꓘꓶꓽ ꓡ ꓔꓯ ꓫꓱꓸ ꓤˍ ꓟ ꓟꓽ ꓙꓳ ꓥ꓿ ꓟꓽ ꓒꓵꓽ ꓛꓳ ꓢꓴ ꓔꓯ ꓐꓯ ꓟꓴ ꓘꓶꓽˍ ꓠꓬ ꓫꓱꓸ ꓤˍ ꓟ ꓟꓽ ꓙꓳ꓿ ꓮꓽ ꓟ ꓔꓯ ꓬꓯꓼ ꓡ ꓥ ꓐꓯˍ ꓕꓯ ꓪꓴ-ꓢ ꓦꓶꓻ ꓠꓲꓹ ꓕꓱ ꓟ ꓠꓬ ꓗꓴ ꓝꓲꓸ ꓗꓪ ꓐꓯ ꓔ ꓥ꓿ ꓔꓲ ꓒ ꓔꓯ ꓢꓲꓽ ꓒ ꓔꓯ ꓪ ꓔꓲ ꓔꓯ ꓟꓽ ꓔꓱꓹ ꓟ ꓟꓷꓽ ꓠꓷꓹ ꓝꓸ ꓢꓴ ꓔꓯ ꓬꓯꓼ ꓡ ꓣꓳ꓿ ꓔꓲ ꓒ ꓢꓲꓽ ꓒ ꓪ ꓔꓲ ꓟꓽ ꓔꓱꓹ ꓟ ꓟꓷꓽ ꓠꓷꓹ ꓝꓸ ꓢꓴ ꓕꓱ ꓕꓲ ꓐꓴ ꓟ ꓔꓯ ꓬꓯꓼ ꓡ ꓥꓳ ꓣꓳ꓿ ꓮꓸ ꓫꓵ ꓑꓶꓸ ꓓꓴ ꓥ ꓐꓯˍ ꓕꓯ ꓬꓴ-ꓔ ꓟꓵꓽ ꓗꓪ ꓔꓬ ꓟ ꓡ ꓞꓳ ꓠꓬ ꓔꓲ ꓒ ꓶ ꓪꓴ-ꓢ ꓐꓯ ꓘꓶ ꓟꓽ ꓟꓸ ꓖꓶ ꓔꓬ ꓣꓳ꓿ ꓢꓲꓽ ꓒ ꓐꓴ ꓖꓶ ꓔꓱꓹˍ ꓟ ꓐꓯ ꓟꓴ ꓟꓽ ꓫꓬꓹ ꓖꓶ ꓔꓬ ꓣꓳ꓿ ꓪ ꓔꓲ ꓥ ꓟꓲ ꓪꓴ-ꓢ ꓔꓯ ꓙꓳ ꓒꓵꓽ ꓟꓽ ꓗꓴꓸ ꓣꓳ꓿ ꓪꓴ-ꓢ ꓚꓱꓹ ꓗꓪ ꓟꓽ ꓚ ꓔꓬ ꓑ ꓫꓬꓼ ꓔꓯ ꓬꓲ ꓜꓲ ꓟꓽ ꓡꓳꓸ ꓙ ꓔꓬ ꓟꓽ ꓙꓲꓽ ꓔꓬ ꓟꓷꓽ ꓠꓷꓹ ꓝꓸ ꓢꓴ ꓔꓲ ꓕꓲ ꓧꓳꓽ ꓟ ꓪꓴ-ꓢ ꓐꓯ ꓘꓶ ꓟꓽ ꓥ ꓟ ꓡꓰ ꓐꓯ ꓔꓬ ꓣꓳ꓿ ꓮ ꓠꓱ ꓟ ꓦꓬꓼ ꓠꓬꓲ ꓗꓪ ꓠꓬ ꓟꓽ ꓔꓱꓹ ꓟ ꓟꓷꓽ ꓠꓷꓹ ꓝꓸ ꓢꓴ ꓐꓯˍ ꓟ ꓐꓯ ꓘꓶ ꓔꓱꓹ ꓕꓲ ꓘꓶꓽ ꓟꓽ ꓙꓳ꓿ ꓠ-ꓪꓲ ꓐꓯˍ ꓟ ꓡꓰ ꓙꓳˍ ꓥ꓿ ꓠ-ꓪꓲ ꓐꓯˍ ꓕꓯ ꓟꓷꓽ ꓠꓷꓹ ꓝꓸ ꓢꓴ ꓐꓯˍ ꓦꓬꓼ ꓟꓽ ꓔꓱꓹ ꓢꓴ ꓔꓯ ꓡꓰ ꓟꓷꓽ ꓠꓷꓹ ꓝꓸ ꓢꓴ꓾ ꓔꓱꓹ ꓢꓴ ꓔꓯ ꓡꓰ ꓟꓷꓽ ꓠꓷꓹ ꓝꓸ ꓢꓴ ꓕꓱ ꓡꓱ ꓐꓯˍ ꓫꓵ꓿ ꓮ ꓕꓯ ꓔꓱꓹ ꓟꓽ ꓔꓱꓹ ꓐꓯˍ ꓟ ꓠꓬ ꓟꓷꓽ ꓠꓷꓹ ꓝꓸ ꓗꓷ ꓟ ꓒꓬꓱꓼ ꓡ ꓟꓽ ꓒꓬꓱꓼ ꓡ ꓐꓯˍ ꓟ ꓗꓪ ꓚꓬꓴ ꓡꓰ ꓢꓷˍ ꓥ꓿ ꓟꓷꓽ ꓠꓷꓹ ꓝꓸ ꓔ ꓟ ꓡꓯꓼ ꓐꓰ ꓒꓬꓱꓼ ꓡ ꓐꓷˍ ꓠꓬ ꓪꓴ-ꓢ ꓗꓪ ꓚꓬꓴ ꓡ꓿ ꓟꓷꓽ ꓠꓷꓹ ꓝꓸ ꓔ ꓟ ꓡꓯꓼ ꓐꓰ ꓟꓽ ꓒꓬꓱꓼ ꓡ ꓐꓷˍ ꓠꓬ ꓪꓴ-ꓢ ꓗꓪ ꓚꓬꓴ ꓡ ꓟ ꓟꓽ ꓥ꓿ ꓪꓴ-ꓢ ꓡꓰ ꓝꓲ ꓔ ꓟ ꓟꓽ ꓥ꓿ ꓪꓴ-ꓢ ꓐꓯ ꓘꓶ ꓟꓽ ꓥ꓿ ꓚꓲ ꓛꓬ ꓓꓵꓽ ꓙꓽ ꓓꓳ ꓡ ꓟ ꓥ꓿ ꓖꓳ ꓡꓱ ꓐꓯ ꓫꓵꓽ ꓥꓳ ꓥ꓿ ꓠꓬꓲꓸ ꓠꓬꓲ ꓟ ꓦꓬꓼ ꓠꓬꓲ ꓗꓪ ꓟꓽ ꓔꓱꓹ ꓟ ꓟꓸ ꓟꓲ ꓟꓸ ꓢꓴ ꓟꓽ ꓔꓱꓹ ꓟ ꓟꓷꓽ ꓠꓷꓹ ꓝꓸ ꓢꓴ ꓐꓴ ꓥ ꓟꓲ ꓚꓲ ꓛꓬ ꓓꓵꓽ ꓙꓽˍ ꓟ ꓖꓳ ꓟ ꓔꓯ ꓐꓯ ꓔꓬ ꓟꓸ ꓔꓬ ꓖꓳ ꓟ ꓠꓬ ꓪꓴ-ꓢ ꓐꓯ ꓘꓶ ꓟꓽ ꓥ ꓐꓯ ꓫꓵꓽ ꓥ꓿ ꓪꓴ-ꓢ ꓐꓯ ꓘꓶ ꓟꓸ ꓔ ꓟ ꓠꓬ ꓢꓲꓽ ꓫꓬ ꓕꓳ ꓶ ꓗꓪ ꓙꓳˍ꓿ ꓪꓴ-ꓢ ꓐꓯ ꓘꓶ ꓟꓽ ꓥ ꓫꓵꓽ ꓟꓸ ꓔꓬ ꓟ ꓠꓬ ꓢꓲꓽ ꓫꓬ ꓕꓳ ꓶ ꓔꓯ ꓖꓳ ꓢꓲ ꓠꓬꓲ ꓢꓲꓽ ꓫꓬ ꓕꓳ ꓶ ꓗꓪ ꓟꓽ ꓙꓳ ꓫꓵꓽ ꓐꓯ ꓔꓬ ꓟ ꓮ ꓡꓲ ꓕꓲ ꓝꓲꓸ ꓗꓪ ꓐꓯ ꓔ ꓮ ꓡꓲ ꓕꓲ ꓝꓲꓸ ꓗꓪ ꓫꓵꓽ ꓐꓯ ꓔ ꓐꓯˍ ꓟ ꓟꓳꓸ ꓖꓶ ꓓꓴ ꓟꓽ ꓙꓳ ꓫꓵꓽ ꓐꓯ ꓔꓬ ꓟ ꓖꓳ ꓟ ꓠꓬ ꓓꓵꓽ ꓙꓽ ꓚꓱꓹˍ ꓡꓰ ꓥ꓿ ꓟꓽ ꓔꓱꓹ ꓟ ꓡꓰ ꓥ ꓐꓯ ꓫꓵꓽ ꓥ꓿ ꓖꓳ ꓡꓱ ꓠꓬꓲ ꓬꓴ-ꓔ ꓟꓵꓽ ꓔꓯ ꓒꓬꓹ ꓖꓴ ꓡꓰˍ ꓟ ꓞꓳ ꓫꓵꓽ ꓞꓳ ꓙꓲꓽ ꓐꓴ ꓡꓻˍ ꓟ ꓕꓱ ꓟ ꓠꓬ ꓕꓱ ꓔꓲ ꓒ ꓐꓴˍ ꓟꓲ ꓪꓴ-ꓢ ꓐꓯ ꓘꓶ ꓟꓽ ꓟꓸ ꓖꓶ ꓔꓬ꓾ ꓢꓲꓽ ꓒ ꓐꓴˍ ꓟꓲ ꓔꓱꓹˍ ꓟ ꓟꓽ ꓬꓰ ꓔꓬ꓾ ꓪ ꓔꓲ ꓐꓴˍ ꓟꓲ ꓟꓽ ꓬꓰ ꓔꓬ꓾ ꓟꓷꓽ ꓠꓷꓹ ꓝꓸ ꓢꓴ ꓐꓴˍ ꓟꓲ ꓟꓽ ꓬꓰ ꓔꓬ꓾ ꓟꓽ ꓔꓱꓹ ꓟ ꓡꓰ ꓬꓰ ꓔꓬ ꓟ ꓑꓶꓸ ꓓꓴ ꓡꓽ ꓢꓯꓹ ꓡꓰ ꓐꓰ ꓡ ꓥꓳ꓿ ꓪꓴ-ꓢ ꓦꓶꓻ ꓠꓲꓹ ꓠꓬ ꓡꓽ ꓢꓯꓹ ꓡꓰ ꓐꓰ ꓬꓴ-ꓔ ꓟꓵꓽ ꓔꓯ ꓐꓬ ꓡꓰ ꓝꓲˍ ꓥꓳ ꓕꓱ ꓡꓱ ꓐꓯ ꓫꓵꓽ ꓥ ꓥ꓿ ꓠꓬꓲ ꓟꓸ ꓕꓲ ꓟ ꓗꓪ 11 ꓗꓪ ꓐꓰ 13 ꓗꓪ ꓥ꓾ 4 ꓕꓱ 11 ꓗꓪ ꓐꓰ 13 ꓗꓪ ꓞꓹ ꓟ ꓟꓲꓽ ꓦꓲ ꓣꓳ ꓥ꓿ ꓟ ꓠꓬ 4 ꓕꓱ 11 ꓗꓪ ꓐꓰ 13 ꓗꓪ ꓛꓲ ꓞꓹ ꓟ ꓟꓲꓽ ꓦꓲ ꓠꓬ ꓫꓵꓽ ꓔꓯ ꓔꓯꓹ ꓔ꓿ ꓪꓴ-ꓢ ꓦꓶꓻ ꓠꓲꓹ ꓕꓱ ꓟ ꓠꓬ ꓞꓹ ꓟ ꓟꓲꓽ ꓦꓲ꓾ ꓪꓴ-ꓢ ꓡꓰ ꓐꓯ ꓟꓴ ꓘꓶꓽˍ ꓟ ꓠꓬ ꓞꓹ ꓟ ꓟꓲꓽ ꓦꓲ ꓡꓰ ꓐꓰ ꓗꓹ ꓥ ꓕꓱ ꓡꓱ ꓐꓯ ꓫꓵꓽ꓿ ꓞꓹ ꓟ ꓟꓲꓽ ꓦꓲ ꓡ ꓕꓯ ꓔꓶ ꓜꓽ ꓔꓶ ꓓꓳ ꓔ ꓟ ꓜꓽ ꓪꓳꓽ ꓡꓳ ꓪꓳꓽ ꓔꓯ ꓡꓰ ꓗꓷ ꓡꓰ ꓝꓲˍ ꓐꓬ ꓡꓰ ꓝꓲˍ ꓥ ꓥ꓿ ꓛꓴ ꓛꓲ ꓡꓰ ꓝꓲˍ ꓥ꓾ ꓔꓶ ꓛꓲ ꓡꓰ ꓝꓲˍ꓿ ꓜꓽ ꓪꓳꓽ ꓡꓳ ꓪꓳꓽ ꓶꓼ ꓫꓬ ꓟꓽ ꓟꓶ꓿ ꓞꓹ ꓟ ꓟꓲꓽ ꓦꓲ ꓠꓬ ꓮ ꓟꓶ ꓢ ꓣꓳ ꓔꓬ ꓗꓪ ꓞꓹ ꓕꓯ ꓔꓬ ꓡꓰ ꓔꓬ ꓦꓲ ꓥ꓿ ꓖꓳ ꓡꓱ ꓗꓹ ꓫꓵꓽ ꓥꓳ꓿ ꓞꓹ ꓟ ꓟꓲꓽ ꓦꓲ ꓔꓯ ꓔꓯꓹ ꓔ꓿ ꓞꓹ ꓟ ꓟꓲꓽ ꓦꓲ ꓕꓱ ꓟ ꓠꓬ ꓛꓴꓽ ꓙꓳ ꓢꓴ ꓐꓴ ꓙꓱ-ꓣꓴ-ꓢ-ꓡꓱ ꓗꓪ ꓗꓽ ꓚꓳ ꓡ ꓟ ꓔꓯ ꓔꓯꓹ ꓔ ꓥ꓿ ꓪꓴ-ꓢ ꓦꓶꓻ ꓠꓲꓹ ꓑꓶꓸ ꓓꓴ ꓛꓴꓽ ꓙꓳ ꓢꓴ ꓝꓲ ꓩꓴ ꓡ ꓔꓯ ꓙꓱ-ꓣꓴ-ꓢ-ꓡꓱ ꓔꓯ ꓗꓽ ꓚꓳ ꓡ ꓥꓳ ꓓꓴ꓿ ꓙꓱ-ꓣꓴ-ꓢ-ꓡꓱ ꓗꓪ ꓞꓹ ꓟ ꓟꓲꓽ ꓦꓲ ꓙꓱꓼ ꓡ ꓠꓬ ꓡꓳ ꓒꓱ ꓔꓯ ꓘꓶꓻ ꓡꓶꓽ ꓡꓰ ꓝꓲˍ ꓟ ꓡꓰ ꓐꓰ ꓛꓴꓽ ꓙꓳ ꓢꓴ ꓐꓴ ꓠꓬ ꓡꓳ ꓒꓱ ꓕꓱ ꓟ ꓚꓳ ꓡꓳ ꓗꓪ ꓗꓽ ꓚꓳ ꓡ ꓥꓳ ꓕꓱ ꓡꓱ ꓐꓯ ꓫꓵꓽ ꓥ ꓥ꓿ ꓟꓲꓽ ꓦꓲ ꓡꓻˍ ꓟ ꓡꓰ ꓐꓰ ꓡꓻ ꓢꓲ ꓠꓬꓲ ꓙꓱ-ꓣꓴ-ꓢ-ꓡꓱ ꓔꓯ ꓗꓽ ꓚꓳˍ ꓥꓳ꓿ ꓙꓱ-ꓣꓴ-ꓢ-ꓡꓱ ꓡꓳ ꓒꓱ ꓠꓬ ꓬꓲ ꓓꓽ ꓟ ꓟꓽ ꓥ ꓥ꓿ ꓡꓳ ꓒꓱ ꓐꓯ ꓕꓱ ꓡꓱ ꓐꓯ ꓛꓲ ꓡꓳ ꓥ꓿ ꓕꓱ ꓡꓱ ꓐꓯ ꓛꓲ ꓥ꓿ ꓙꓱ-ꓣꓴ-ꓢ-ꓡꓱ ꓡꓳ ꓒꓱ ꓕꓱ ꓟ ꓠꓬ ꓬꓲ ꓓꓽ ꓟ ꓟꓽ ꓥ꓿ ꓗꓹ ꓘꓶꓽ 12 ꓒꓰꓼ ꓙꓳˍ ꓥꓳ꓿ ꓖꓳ ꓡꓱ ꓟꓲ ꓡꓳ ꓒꓱ ꓓꓽ ꓟ ꓟꓽ ꓥ꓿ ꓡꓳ ꓒꓱ ꓓꓽ ꓟ ꓟꓽ ꓥ ꓠꓬ ꓛꓴꓽ ꓙꓳ ꓢꓴ ꓐꓴ ꓡ ꓕꓯ ꓕꓱ ꓡꓱ ꓗꓽ ꓚꓳ ꓡ ꓥ ꓐꓯ ꓫꓵꓽ ꓥ꓿ ꓡꓳ ꓒꓱ ꓚꓳ ꓡꓳ ꓗꓪ ꓡꓳ ꓒꓱ ꓚꓳ ꓡꓳ ꓗꓪ ꓕꓱ ꓡꓱ ꓗꓽ ꓚꓳ ꓡ ꓕꓯ ꓓꓳ ꓙꓰ ꓟꓽ ꓠ꓾ ꓓꓵꓽ ꓖꓶ ꓓꓵꓽ ꓡ ꓟꓽ ꓠ꓿ ꓬꓲ ꓐꓽ ꓗꓪ ꓠꓬ ꓛꓴꓽ ꓙꓳ ꓢꓴˍ ꓡꓰ꓿ ꓮ ꓕꓯ ꓙꓱ-ꓣꓴ-ꓢ-ꓡꓱ ꓠꓬ ꓡꓰ ꓗꓹ ꓐꓯ ꓕꓯ ꓬꓲ ꓘꓴ ꓠꓯꓸꓼ ꓗꓪ ꓠꓬ ꓡꓽ ꓞꓳ ꓡꓰ ꓔꓬ ꓫꓵꓽ ꓥ ꓥ꓿ ꓙꓱꓽ ꓤ ꓐꓰ ꓜꓽ ꓪꓳꓽ ꓡꓳ ꓪꓳꓽ ꓔꓶ ꓔ ꓟ ꓢꓷꓹ ꓢꓷ ꓡꓳ ꓢꓷ ꓔꓶ ꓔ ꓟ ꓠꓬ ꓕꓱ ꓦ ꓟꓲ ꓗꓪ ꓡꓰ ꓥ ꓫꓵꓽ꓿ ꓡꓳ ꓒꓱ ꓬꓲ ꓐꓽ ꓗꓪ ꓡꓰ ꓥ ꓫꓵꓽ꓿ ꓮ ꓕꓯ ꓬꓲ ꓘꓴ ꓠꓯꓸꓼ ꓗꓪ ꓙꓳˍ ꓟ ꓜꓽ ꓓꓴ ꓜꓽ ꓖꓴ ꓡꓰ ꓕꓯ ꓮ ꓡꓲ ꓗꓹ ꓦꓰꓼ ꓟꓷꓼˍ ꓥ ꓥ꓿ ꓡꓽ ꓞꓳ ꓧꓪ ꓜꓽ ꓠ ꓗꓷ ꓡꓰˍ ꓟ ꓟꓶ ꓕꓱ ꓟ ꓑꓶꓸ ꓓꓴ ꓥ꓿ ꓓꓳ ꓙꓰ ꓟꓽ ꓠ꓾ ꓜꓽ ꓪꓳꓽ ꓡꓳ ꓪꓳꓽ ꓣꓴ ꓬꓰ ꓟꓽ ꓠ꓾ ꓬꓲ ꓘꓴꓻ ꓙꓳˍ ꓟ ꓙꓲꓽ ꓜꓽ ꓖꓴ ꓡꓰ ꓕꓯ ꓜꓽ ꓠꓱ ꓐꓴ ꓮꓽ ꓚꓵ ꓖꓶ ꓡꓯ꓾ ꓠꓴ ꓠꓴ ꓖꓶ ꓡꓯ ꓐꓯ ꓕꓯ ꓖꓶ ꓓꓴ ꓟꓽ ꓙꓳˍ ꓙꓳ꓿ ꓑ ꓑ ꓖꓶ ꓡꓯ ꓐꓯ ꓕꓯ ꓖꓶ ꓓꓴ ꓟꓽ ꓙꓳˍ ꓠꓴ꓿ ꓮ ꓕꓯ ꓫꓵꓻ ꓢꓴ ꓔꓯ ꓠꓬ ꓟꓽ ꓫꓵꓻ ꓢꓴ ꓜꓲꓼ ꓟꓲ ꓚꓬꓸ ꓤ ꓡꓰ ꓖꓴ ꓙꓳ꓿ ꓢꓴ ꓡꓯꓸ ꓡꓰ ꓐꓱ ꓖꓶ ꓟꓽ ꓬꓯꓼ ꓓꓴ ꓥ꓿ ꓜꓽ ꓓꓴ ꓟꓽ ꓙꓳˍ ꓕꓯ ꓞꓳ ꓧꓪꓽ ꓜꓽ ꓠ ꓗꓷ ꓡꓰ ꓟ ꓟꓲ ꓡꓳ ꓒꓱ ꓕꓱ ꓟ ꓔꓯ ꓗꓽ ꓚꓳ ꓡ꓾ ꓛꓴꓽ ꓙꓳ ꓢꓴ ꓡꓰ ꓗꓽ ꓚꓳ ꓡ ꓕꓯ ꓫꓱꓸ ꓤ ꓠꓲꓹ ꓟꓽ ꓙꓳ ꓟ ꓑꓶꓸ ꓓꓴ ꓬꓲ ꓐꓽ ꓢꓴ ꓗꓪ ꓓꓳ ꓙꓰ ꓟꓽ ꓠ ꓕꓯ ꓬꓲ ꓘꓴꓽ ꓠꓯꓸꓼ ꓗꓪ ꓙꓳˍ ꓟ ꓜꓽ ꓖꓴ ꓡꓰ ꓕꓯ ꓫꓵꓻ ꓠ ꓗꓹ ꓢꓴ ꓫꓵꓻ꓾ ꓦꓲ ꓟꓶꓽ ꓢꓴ ꓦꓲ ꓟꓶꓽ꓾ ꓠꓻ ꓢꓴ ꓟꓲ ꓠꓻ꓿ ꓖꓳ ꓡꓱ ꓢꓲ ꓠꓬꓲ ꓞꓳ ꓤ ꓟꓶꓽ ꓬꓰ ꓖꓶˍ ꓥꓳ꓿ ꓔꓱꓹ ꓞꓹ ꓟ ꓟꓲꓽ ꓦꓲ ꓙꓱꓼ ꓡ ꓕꓯ ꓖꓳ ꓡꓱ ꓗꓹ ꓥꓳ꓿ ꓕꓱ ꓡꓱ ꓐꓯ ꓫꓵꓽ ꓥ ꓥ꓿ ꓬꓲ ꓙꓲꓽ ꓧꓶ ꓖꓴ ꓡꓰꓳ ꓥ꓿ ꓫꓸ ꓠꓯꓼ ꓠꓬ ꓕꓱ ꓗꓪ ꓚꓴꓸ ꓕꓱ ꓡꓱ ꓝꓸ ꓙꓰ ꓢꓲ ꓠꓬꓲ ꓬꓲ ꓫꓵꓼ ꓢꓳ ꓙꓰˍ ꓟ ꓠꓬ ꓛꓳꓼ ꓕꓱ ꓖꓳ ꓑꓳꓸ ꓟ ꓥꓳ ꓥ꓿ ꓗꓪ ꓚꓴꓸ ꓠꓬ ꓬꓲ ꓫꓵꓼ ꓗꓷ ꓡꓰˍ ꓥ꓿ ꓮ ꓟꓶ ꓡꓲ ꓕꓱ ꓗꓪ ꓛꓲ ꓣꓳ ꓥꓪꓽ ꓕꓱ ꓛꓲ ꓔꓯ ꓖꓳ ꓑꓳꓸ ꓟ ꓠꓬ ꓬꓲ ꓫꓵꓼ ꓕꓱ ꓡꓱ ꓙꓰˍ ꓥꓳ ꓥ꓿ ꓮ ꓟꓶ ꓕꓱ ꓕꓲ ꓙꓲ ꓟ ꓠꓬ ꓣꓳ ꓔꓯ ꓙꓲ ꓖꓴ ꓡꓰꓳ꓿